ꓠꓬꓲ ꓟꓲ ꓟꓳꓼ ꓡꓳ ꓝꓲꓸ ꓕꓱ ꓟ ꓠꓯꓸꓼ ꓗꓪ ꓪꓴ-ꓢ ꓤ ꓠꓱ ꓐꓴ ꓕꓱ ꓡꓱ ꓜꓲ ꓡꓯꓽ ꓘꓳˍ ꓟ ꓬꓲ ꓦꓬꓼ ꓠꓬꓲ ꓢꓲ ꓒꓽ ꓬꓰ-ꓢꓴ ꓣꓳ ꓐꓱ ꓶ ꓫꓵꓻ ꓢꓲ ꓢꓯꓸ ꓬꓲꓼ ꓡ ꓟ ꓦꓬꓼ ꓠꓬꓲ ꓗꓪ ꓞꓲꓼ ꓣꓳ ꓢꓴ ꓤ ꓠꓱ ꓤ ꓐꓴˍ ꓐꓰ ꓕꓲ ꓠꓲꓹ ꓕꓲ ꓪꓺꓼ ꓕꓱ ꓡꓱ ꓔ ꓡꓯꓽ ꓘꓳ ꓢꓲ ꓪꓴ-ꓢ ꓔꓯ ꓫꓱꓸ ꓖꓶ ꓟꓲ ꓓꓳꓽ ꓖꓶ ꓬꓲ ꓐꓯ ꓘꓶꓽ ꓔꓯ ꓢꓳ ꓠꓹ ꓟ ꓬꓲ ꓙꓵꓹ ꓕꓱ ꓡꓱ ꓘꓳ ꓣꓴ ꓟꓶ ꓡꓰ ꓠꓬꓲ ꓮꓸ ꓓꓲ ꓠꓲꓹ ꓘꓪ ꓫꓵꓹ ꓥ꓿ ꓟꓴꓽ ꓖꓪ ꓕꓳ ꓶ 127 ꓕꓱ 3 ꓝꓲꓸ ꓗꓪ ꓠꓬꓲ ꓠꓹ ꓜꓽ ꓘꓶꓻ ꓗꓪ ꓶꓻ ꓡꓰˍ ꓟ ꓟꓲ ꓬꓲ ꓖꓶ ꓡ ꓟ ꓡꓯꓼ ꓫꓴ ꓥꓳ꓿ ꓠꓬꓲ ꓠꓹ ꓤ ꓠꓱ ꓠꓬ ꓬꓲꓼ ꓧꓳꓽ ꓧꓪꓽ ꓗꓪ ꓐꓰ ꓟꓶˍ ꓟ ꓡꓯꓼ ꓪ ꓥ ꓡꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓠꓬ ꓞꓲ ꓣꓳˍ ꓟ ꓤ ꓠꓱ ꓤ ꓐꓴ ꓔꓯ ꓮ ꓡꓲ ꓐꓰ ꓢꓲ ꓫꓬꓹ ꓦꓵ ꓤ ꓠꓹ ꓗꓹ ꓟ ꓔꓯ ꓟꓳꓸ ꓣꓳ ꓙꓻ ꓡꓯꓽ ꓘꓳ ꓓꓴ ꓥ ꓪ꓿ ꓣꓳ ꓠꓯꓸꓼ ꓗꓪ ꓒꓵꓽ ꓶ ꓥ ꓠꓬ ꓒꓴ ꓫꓵꓻ ꓮꓸ ꓫꓵ ꓥ ꓟꓲ ꓒꓵꓽˍ ꓟ ꓖꓶ ꓡ ꓕꓯ ꓬꓲ ꓜꓲ ꓐꓰ ꓫꓬꓻ ꓤ ꓗꓴꓸ ꓟꓽ ꓒꓲꓼ ꓠ ꓬꓲ ꓠꓬ ꓠꓬꓲꓸ ꓗꓪ ꓡꓯꓼ ꓙꓬ ꓗꓪ ꓛꓲ ꓔꓱꓹ ꓗꓪ ꓟꓽ ꓗꓷ ꓪ ꓠꓹ ꓟ ꓮ ꓡꓲ ꓥ ꓟꓲ ꓟꓽ ꓒꓲꓼ ꓠ ꓥ ꓠꓬ ꓕꓱ ꓗꓪ ꓔꓳꓹ ꓛꓲ ꓠ ꓔꓳꓹ ꓛꓲ ꓫꓬꓻ ꓤ ꓗꓴꓸ ꓔ ꓓꓴ ꓟ ꓥꓳ꓿ ꓟꓽ ꓒꓵꓽˍ ꓟ ꓔꓯ ꓠꓽ ꓗꓹ ꓙꓳˍ ꓟꓲ ꓠꓯ ꓓꓰꓺ ꓗꓪ ꓚ ꓮ ꓡꓲ ꓗꓪ ꓡꓳ ꓡꓰ ꓡꓳ ꓦ ꓕꓲ ꓖꓼ ꓥ ꓪ꓿ ꓖꓳ ꓡꓱ ꓥ ꓟꓲ ꓠꓬꓲꓸ ꓟꓲ ꓒꓵꓽˍ ꓟ ꓔꓯ ꓫꓬꓻ ꓗꓴˍ ꓟ ꓐꓰ ꓕꓲ ꓡꓰ ꓠꓬꓲꓸ ꓟꓲ ꓣꓳ ꓔꓯ ꓪꓴ-ꓢ ꓡꓰ ꓖꓶ ꓡ ꓟ ꓪꓴ-ꓢ ꓗꓪ ꓐꓰ ꓟꓶˍ ꓟ ꓡꓯꓼ ꓪ ꓪꓴ-ꓢ ꓡꓰ ꓖꓶ ꓡ ꓟ ꓡꓯꓼ ꓫꓴ ꓣꓳ ꓒꓬꓱꓽ ꓡꓰ ꓐꓰ ꓗꓹ ꓟ ꓬꓲ ꓠꓬ ꓢꓶꓽ ꓠꓬꓲꓽ ꓐꓽ ꓙꓳˍ ꓟ ꓠꓽ ꓘꓴ ꓠꓬꓲꓽ ꓕꓴꓽ ꓙꓳˍ ꓟ ꓕꓱ ꓡꓱ ꓫꓵꓽ ꓤ ꓠꓱ ꓣꓳ ꓔꓯ ꓕꓱ ꓡꓱ ꓖꓶ ꓡ ꓕꓯ ꓕꓱ ꓟ ꓠꓬ ꓮꓸ ꓓꓲꓽ ꓒꓵꓽˍ ꓟ ꓪꓴ-ꓢ ꓗꓪ ꓐꓰ ꓚꓰꓼ ꓢꓴ ꓪꓴ-ꓢ ꓡꓰ ꓖꓶ ꓡ ꓟ ꓡꓯꓼ ꓫꓴ ꓡꓯꓼ ꓟꓲ ꓥ ꓟ ꓑꓶꓸ ꓓꓴ ꓮꓸ ꓓꓲꓽ ꓒꓵꓽ ꓢꓲ ꓠꓲ ꓫꓬꓻ ꓒꓵꓽ ꓠ ꓗꓹ ꓟ ꓔꓯ ꓟꓳꓸ ꓡꓴꓽ ꓢꓯꓼ ꓖꓶ ꓡꓯꓼ ꓘꓳ ꓠꓲꓹ ꓫꓵˍ ꓥ꓿ ꓮꓽ ꓠꓱ ꓗꓪ ꓟ ꓡ ꓞꓳ ꓐꓴ ꓔꓯ ꓡꓳꓸ ꓠꓬꓲˍ ꓕꓯ ꓕꓱ ꓡꓱ ꓡꓳꓸ ꓟꓴ ꓓ ꓥ꓿ 2 ꓪ ꓔꓲ 12 ꓕꓱ 2 ꓝꓲꓸ ꓗꓪ ꓔꓲ ꓒ ꓬꓰ-ꓧꓳ-ꓓ ꓐꓯˍ ꓟ ꓕꓲ ꓟ ꓙꓳ ꓥ꓿ ꓔꓲ ꓒ ꓬꓰ-ꓧꓳ-ꓓ ꓕꓱ ꓟ ꓠꓬ ꓬꓹ-ꓧ ꓐꓴ ꓫꓵꓽ ꓤ ꓪꓳꓼ ꓤ ꓮꓽ ꓙꓵ ꓟ ꓔꓯ ꓢꓰꓼ ꓠꓹ ꓟ ꓪ ꓔꓲ ꓫꓵꓽ ꓔꓯ ꓢꓰꓼ ꓩꓴ ꓓꓴ ꓟ ꓛꓲ ꓡ ꓕꓯ ꓕꓱ ꓗꓪ ꓬꓰ-ꓧꓳ-ꓫꓲ ꓐꓯˍ ꓟ ꓕꓲ ꓟ ꓠꓬ ꓠꓴ ꓠꓴ ꓛꓲˍ ꓟ ꓪ ꓔꓲ ꓫꓵꓽ ꓕꓲ ꓣꓳ ꓥ ꓢꓲ ꓠꓬꓲ ꓖꓳ ꓟ ꓔꓯ ꓠꓱꓸ ꓐꓯꓼ ꓫꓬ ꓚꓵ ꓩꓴ ꓢꓲ ꓠꓲ ꓤ ꓠꓱ ꓡꓳꓸ ꓢꓴ ꓠꓲ ꓫꓬ ꓚꓵ ꓦꓳ ꓫꓵꓽ ꓔꓳꓹ ꓜꓳꓽ ꓓꓰ ꓓꓴ ꓟ ꓥ ꓪ꓿ ꓖꓳ ꓡꓱ ꓗꓷ ꓡꓰ ꓕꓯ ꓔꓲ ꓒ ꓬꓰ-ꓧꓳ-ꓓ ꓠꓬ ꓪ ꓔꓲ ꓫꓵꓽ ꓤ ꓠꓱ ꓤ ꓤ ꓬꓰ-ꓧꓳ-ꓫꓲ ꓔꓯ ꓬꓲ ꓖꓳ ꓡꓱ ꓬꓲ ꓜꓲ ꓐꓰ ꓫꓬ ꓚꓵ ꓢꓲ ꓠꓲ ꓒꓵꓽˍ ꓟ ꓡꓰ ꓐꓰ ꓫꓬ ꓢꓲ ꓠꓲ ꓛꓴꓽ ꓙꓳ ꓢꓴ ꓠꓲ ꓢꓰꓼ ꓩꓴ ꓡ ꓥ ꓟꓲ ꓟꓽ ꓢꓰꓼ ꓟꓶ ꓡꓰ ꓠꓹ ꓟ ꓕꓱ ꓡꓱ ꓫꓬ ꓚꓵ ꓢꓲ ꓠꓲ ꓪꓴ-ꓢ ꓙ ꓖꓴ ꓬꓲ ꓝꓲꓸ ꓐꓰ ꓟꓸ ꓖꓶˍ ꓥ ꓐꓰ 2 ꓪ ꓔꓲ 12 ꓕꓱ 2 ꓝꓲꓸ ꓗꓪ ꓡꓱ ꓐꓳ ꓔ ꓡꓳ꓿ ꓖꓳ ꓡꓱ ꓥ ꓟ ꓑꓶꓸ ꓓꓴ ꓖꓳ ꓗꓪ ꓬꓰ ꓧꓳ ꓫꓵꓻ ꓕꓱ ꓟ ꓠꓬ ꓤ ꓠꓱ ꓤ ꓤ ꓥ ꓟꓲ ꓫꓵꓽ ꓘꓳꓼ ꓙꓳˍ ꓕꓽ ꓡꓰ ꓪ ꓔꓲ ꓣꓱꓽ ꓢꓴ ꓟ ꓥ ꓪ꓿ ꓕꓱ ꓡꓱ ꓫꓵꓽ ꓠꓽ ꓮ ꓑ ꓢ ꓞꓲ ꓡꓰ ꓬꓯꓼ ꓘꓶꓹ ꓑ ꓟꓽ ꓙꓽ ꓢꓳ꓿ ꓖꓳ ꓡꓱ ꓥ ꓟꓲ ꓫꓵꓽ ꓘꓳꓼ ꓗꓪ ꓪ ꓔꓲ ꓣꓱꓽ ꓢꓴ ꓕꓱ ꓟ ꓔꓯ ꓠꓬ ꓬꓲ ꓟꓲꓽ ꓓꓯꓽ ꓗꓪ ꓦꓰꓼ ꓢꓴ ꓟ ꓓꓵꓽ ꓙꓽ ꓢꓴ ꓟ ꓠꓽ ꓠꓲ ꓞꓳ ꓟꓳꓽ ꓒ ꓟ ꓔꓲ ꓒ ꓟ ꓬꓰ ꓧꓳ ꓓꓻ ꓠꓲ ꓕꓱ ꓡꓱ ꓐꓰ ꓤ ꓠꓱ ꓕꓱ ꓟ ꓔꓯ ꓮ ꓡꓲ ꓢꓲ ꓪꓴꓽ ꓡ ꓠꓹ ꓟ ꓮ ꓡꓲ ꓢꓲ ꓠꓲ ꓪꓴ-ꓢ ꓔꓯ ꓙꓳ ꓒꓵꓽ ꓗꓴꓸ ꓠꓹ ꓟ ꓬꓲ ꓫꓵꓹ ꓙꓵꓽ ꓗꓪ ꓑ ꓫꓬꓼ ꓐꓴ ꓔꓯ ꓮ ꓡꓲ ꓢꓲ ꓙꓵꓽ ꓠꓹ ꓟ ꓫꓵꓽ ꓘꓳꓼ ꓠꓲ ꓠꓽ ꓪ ꓔꓲ ꓠꓽ ꓮ ꓡꓲ ꓟ ꓙꓵꓽ ꓗꓴꓸ ꓙꓵꓽ ꓟꓽ ꓗꓴꓸ ꓡꓯ꓿ ꓖꓳ ꓡꓱ ꓥ ꓟꓲ ꓬꓲ ꓟꓲꓽ ꓕꓯ ꓗꓪ ꓕ ꓙ ꓢꓴ ꓟ ꓠꓬ ꓞꓳ ꓟꓳꓽ ꓟ ꓔꓲ ꓒ ꓬꓰ ꓧꓳ ꓓꓻ ꓟ ꓥ ꓟ ꓑꓶꓸ ꓓꓴ ꓕꓱ ꓡꓱ ꓐꓰ ꓕ ꓙ ꓩꓴ ꓡ ꓕꓯ ꓤ ꓠꓱ ꓤ ꓟ ꓕꓱ ꓟ ꓪꓴꓽ ꓡ ꓪꓴꓽ ꓡ ꓠꓬ ꓪꓴ-ꓢ ꓔꓯ ꓙꓳ ꓒꓵꓽˍ ꓟ ꓐꓰ ꓪꓴ-ꓢ ꓔꓯ ꓠꓲꓹ ꓠꓵ ꓗꓴˍ ꓟ ꓠꓯꓸꓼ ꓗꓪ ꓬꓲ-ꓢꓷ-ꓡꓰ ꓐꓴ ꓔꓯ ꓙꓵꓽ ꓠꓹ ꓟ ꓗꓪ ꓙꓳ ꓬꓲ ꓙꓳ ꓙꓳˍ ꓡꓰ ꓢꓷꓸ ꓢꓷꓸˍ ꓡꓰ ꓒꓬꓱꓼ ꓡꓳ ꓙꓳ꓿ ꓖꓳ ꓡꓱ ꓥ ꓟ ꓑꓶꓸ ꓓꓴ ꓬꓰ ꓧꓳ ꓫꓵꓻ ꓠꓬ ꓪ ꓔꓲ ꓣꓱꓽˍ ꓟ ꓗꓪ ꓪꓴ-ꓢ ꓠꓲꓹ ꓡꓶꓽ ꓕꓯ ꓬꓲ ꓜꓶꓸˍ ꓐꓰ ꓒꓵꓽ ꓛꓳ ꓢꓴ ꓕꓲ ꓟ ꓒꓬꓱꓼ ꓡ ꓪ꓿ ꓖꓳ ꓡꓱ ꓠꓬꓲ ꓬꓲ-ꓢꓷ-ꓡꓰ ꓗꓳ ꓡꓳ ꓗꓪ 40 ꓘꓳꓼ ꓪ ꓔꓲ ꓣꓱꓽ ꓗꓷꓳ ꓐꓰ 2 ꓪ ꓔꓲ 11 ꓕꓱ 21 ꓝꓲꓸˍ ꓐꓰ 2 ꓪ ꓔꓲ 12 ꓕꓱ 1 ꓝꓲꓸ ꓠꓯꓸꓼ ꓗꓪ ꓐꓳ ꓔ ꓡꓳ꓿ ꓖꓳ ꓡꓱ ꓥ ꓟ ꓑꓶꓸ ꓓꓴ ꓕꓱ ꓡꓱ ꓐꓰ ꓞꓲꓼ ꓣꓳˍ ꓟ ꓤ ꓠꓱ ꓔꓯ ꓙꓵꓽˍ ꓟ ꓒꓬꓱꓼ ꓡ ꓝꓲˍ ꓟ ꓠꓲꓹ ꓟ ꓘꓳꓼ ꓠꓹ ꓔꓬ ꓢꓴ ꓠꓬ ꓔꓲ ꓒ ꓬꓰ ꓧꓳ ꓓ ꓥ ꓐꓷ꓿ ꓖꓳ ꓟ ꓐꓰ ꓕꓲ ꓡꓰ ꓠꓬꓲꓸ ꓟꓲ ꓣꓳꓽ ꓤ ꓣꓳꓽ ꓠꓱ ꓐꓴ ꓔꓯ ꓙꓵꓽˍ ꓟ ꓒꓬꓱꓼ ꓡ ꓠꓹ ꓟ ꓠꓲꓹ ꓟ ꓠꓹ ꓢꓲ ꓟꓲꓽ ꓬꓲꓻ ꓪꓴꓽ ꓧꓶˍ ꓥ ꓟꓲ ꓢꓯꓼ ꓕꓵꓼ ꓪꓴꓽ ꓧꓶˍ ꓥ ꓟꓲ ꓠꓲꓹ ꓟ ꓠꓯꓸꓼ ꓗꓪ ꓪꓴ-ꓢ ꓡꓰ ꓥꓪ ꓔꓯ ꓖꓶ ꓡ ꓟ ꓮꓸ ꓓꓲꓽ ꓒꓵꓽˍ ꓟ ꓪꓴ-ꓢ ꓡꓯꓼ ꓫꓴ ꓕꓱ ꓟ ꓔꓯ ꓠꓬ ꓮꓽ ꓚꓵ ꓐꓰ ꓫꓬ ꓒꓵꓽ ꓠꓹ ꓟ ꓳ ꓧꓶꓻ ꓠꓲꓹ ꓫꓵˍ ꓥ ꓟꓲ ꓜꓲꓽ ꓝꓲꓸ ꓑꓷꓹ ꓡꓰ ꓖꓴˍ ꓥ ꓟꓲ ꓤ ꓠꓱ ꓤ ꓔꓯ ꓥ ꓜꓽꓳ ꓕꓱ ꓗꓪ ꓡꓯꓼ꓾ ꓮꓸ ꓟꓲꓽꓳ ꓕꓱ ꓗꓪ ꓡꓯꓼ꓾ ꓮ ꓟ ꓠꓲ ꓪꓽ ꓘꓴ ꓖꓶˍ ꓠꓲ꓾ ꓮꓸ ꓐꓽ ꓠꓲ ꓪꓽ ꓘꓴ ꓖꓶˍ ꓠꓲ꓾ ꓕꓲ ꓜꓻ ꓜꓽ ꓪꓽ ꓘꓴˍ ꓕꓯ ꓠꓬ ꓮꓽ ꓢꓳ ꓐꓹ ꓕꓲ ꓗꓪ ꓤ ꓠꓱ ꓐꓴ ꓪꓽ ꓘꓴ ꓡ ꓟ ꓡꓰ ꓐꓰ ꓕꓲ ꓫꓵꓻ ꓕꓲ ꓫꓵꓻ ꓕꓽ ꓟꓸ ꓓꓴꓸ ꓓꓴꓸ ꓠꓬꓲꓽ ꓢ ꓘꓶꓽˍ ꓓꓰꓽ ꓐꓹ ꓐ ꓪꓴ-ꓢ ꓠꓴ ꓔꓯ ꓫꓸ ꓟꓴ꓾ ꓥꓪ ꓠꓴꓽ ꓔꓯ ꓜꓽ ꓓꓴ ꓖꓶ ꓡ ꓠꓬꓲ ꓫꓸ ꓟꓴ꓾ ꓥꓪ ꓠꓴꓽ ꓕꓱ ꓡꓱ ꓓꓰꓽˍ ꓠꓬ ꓬꓰ-ꓢꓴ ꓟꓲ ꓗꓪ ꓐꓰ ꓓꓰꓽˍ ꓡꓳ꓿ ꓢ ꓢꓹ ꓤ ꓐꓯ ꓘꓴ ꓝꓲ꓿ ꓖꓳ ꓡꓱ ꓬꓰ-ꓢꓴ ꓠꓲ ꓕꓱ ꓡꓱ ꓐꓰ ꓫꓬꓹ ꓦꓵ ꓪꓴꓽ ꓡ ꓕꓯ ꓗꓸ ꓠꓯꓸ ꓬꓲ ꓪꓴꓽ ꓡ ꓟ ꓬꓲ ꓞꓲꓼ ꓦꓬꓼ ꓠꓬꓲ ꓠꓯꓸꓼ ꓗꓪ ꓬꓲ ꓜꓶꓻ ꓦꓬꓼ ꓠꓬꓲ ꓗꓪ ꓠꓬ ꓬꓲ ꓓꓽ ꓟ ꓘꓳꓽ ꓢꓴ ꓟꓴ ꓢꓴ ꓙꓵꓽ ꓢꓴ ꓡꓳꓸ ꓢꓴ ꓒꓬꓱꓼ ꓡꓳ ꓫꓵꓽ ꓥ ꓐꓷ ꓐꓰ ꓢꓷꓸ ꓪ ꓓꓽ ꓥ꓿ ꓬꓲꓼ ꓤ ꓠꓬꓲ ꓤ ꓐꓴ꓿ ꓖꓳ ꓡꓱ ꓥ ꓟ ꓑꓶꓸ ꓓꓴ ꓣꓳꓽ ꓤ ꓣꓳꓽ ꓠꓱ ꓔꓯ ꓬꓲ ꓜꓶꓻ ꓐꓰ ꓧꓳꓽ ꓗꓴꓸ ꓠꓹ ꓟ ꓮꓽ ꓚꓵ ꓐꓲ ꓤ ꓔꓲ ꓫꓬ ꓒꓵꓽ ꓤ ꓗꓴꓸ ꓠꓹ ꓟ ꓪꓴꓽ ꓧꓶꓽˍ ꓥ ꓟꓲ ꓪꓴ-ꓢ ꓟꓲꓽ ꓥ꓿ ꓤ ꓠꓱ ꓕꓱ ꓟ ꓔꓯ ꓟꓸ ꓦꓲ ꓕꓽ ꓣꓳ ꓫꓵꓻ ꓗꓷ ꓠꓬꓲ ꓢ ꓡꓰ ꓠꓲ ꓥ ꓠꓴꓽ ꓮꓽ ꓐꓽ ꓐꓴ ꓮ ꓟ ꓐꓴ ꓡꓰ ꓠꓲ ꓕꓱ ꓡꓱ ꓥꓳ꓿ ꓟꓸ ꓬꓲꓼ ꓟꓲ ꓕꓳ ꓶ ꓟ ꓓꓰꓽ ꓕꓱ ꓡꓱ ꓟꓸ ꓠꓽ ꓕꓱ ꓡꓱ ꓟꓸ ꓥꓪ ꓠꓴꓽ ꓔꓯ ꓕꓱ ꓡꓱ ꓟꓸ ꓫꓵꓽ ꓥ꓿ ꓬꓰ-ꓢꓴ ꓣꓳ ꓔꓯ ꓫꓴꓹ ꓣꓴ ꓠꓹ ꓟ ꓡꓯꓼ ꓐꓳ ꓔꓶꓸ ꓓꓴ ꓗꓪ ꓫꓵꓽ ꓡꓳ ꓐꓯˍ ꓟ ꓠꓽ ꓘꓶꓽ ꓫꓬꓹ ꓬꓲ ꓝꓲꓸ ꓟ ꓗꓪ ꓣꓳ ꓣꓳ ꓔ ꓓꓴ ꓟ ꓔꓯ ꓕꓲ ꓕꓱ ꓡꓱ ꓓꓵꓽ ꓙꓽ ꓗꓹ ꓠꓬꓽ ꓗꓪ ꓫꓵꓽ ꓤ ꓠꓱ ꓔꓯ ꓕꓽ ꓟꓽ ꓢꓷꓸ ꓥ꓿ ꓮ ꓡꓲ ꓟꓸ ꓮ ꓡꓲ ꓟꓸ ꓕꓽ ꓬꓲ ꓪꓽ ꓠꓽ ꓫꓵꓻ ꓖꓳ ꓡꓱ ꓖꓳ ꓡꓱ ꓥ ꓟꓲ ꓬꓲ ꓛꓵꓹ ꓗꓷ ꓢ ꓦꓰꓼ ꓡ ꓢꓴ ꓟ ꓠꓬ ꓪꓴ-ꓢ ꓟꓲꓽ ꓬꓰ ꓢꓴ ꓟꓸ ꓟꓲ ꓚ ꓢꓴ ꓒꓬꓱꓼ ꓡ ꓟ ꓠꓬ ꓮꓸ ꓫꓵ ꓟ ꓠꓲ ꓬꓰ ꓥ꓿ ꓮ ꓟ ꓠꓲ ꓮꓽ ꓐ ꓠꓲ ꓞꓲ ꓣꓳ ꓕꓯ ꓡꓰ ꓬꓲ ꓜꓲ ꓐꓰ ꓧꓪꓽ ꓟ ꓑꓶꓸ ꓓꓴ ꓣꓳ ꓫꓵꓻ ꓡꓰ ꓣꓳ ꓟꓶꓸ ꓓꓴꓽ ꓗꓪ ꓚꓳꓸ ꓠꓲ ꓙꓲˍ ꓟ ꓬꓲ ꓟꓶꓸ ꓓꓴꓽ ꓣꓳ ꓡ ꓢꓴ ꓬꓰ-ꓫꓲ ꓟꓶꓸ ꓓꓴꓽ ꓗꓪ ꓐꓰ ꓬꓲ ꓡꓯꓼ ꓐꓵ ꓐꓵ ꓡ ꓥ ꓐꓯˍ ꓟ ꓡꓰ ꓐꓰ ꓠꓬꓲꓸ ꓟꓲ ꓠꓴ ꓟꓶꓸ ꓓꓴꓽ ꓥ ꓟꓶꓸ ꓓꓴꓽ ꓗꓪ ꓐꓰ ꓠꓴ ꓑ ꓬꓰ ꓥ ꓟꓲ ꓥꓪ ꓑ ꓬꓰ ꓥ ꓟꓲ ꓬꓲ ꓟꓶꓸ ꓓꓴꓽ ꓗꓪ ꓐꓰ ꓙꓲˍ ꓟ ꓑꓵ ꓡ ꓠꓹ ꓟ ꓐꓱ ꓶ ꓣꓳ ꓤ ꓣꓳ ꓠꓱ ꓔꓯ ꓙꓲˍ ꓟ ꓠꓯꓸꓼ ꓗꓪ ꓢꓯꓸ ꓕꓵꓼ ꓠꓹ ꓟ ꓕꓽ ꓟꓲ ꓡꓲ ꓝꓲ ꓮ ꓟ ꓡꓰ ꓟꓽ ꓞꓲ ꓤ ꓠꓱ ꓕꓱ ꓟ ꓠꓽ ꓠꓲ ꓔꓯ ꓥꓳꓽ ꓕꓲ ꓟ ꓐꓯ ꓕꓯ ꓠꓬ ꓝꓲ ꓓꓴ ꓕꓳ ꓶ 15 ꓕꓱ 36 41 ꓝꓲꓸ ꓗꓪ ꓐꓳ ꓔ ꓡꓳ꓿ ꓬꓳ-ꓦ ꓟꓸ ꓘꓴ꓾ ꓬꓳ-ꓦ ꓟꓸ ꓘꓴ ꓙꓽ ꓖꓴ ꓙꓽ ꓡꓯꓸ ꓤ ꓡ 15 ꓘꓳꓼ ꓛꓲ ꓖꓼ ꓡꓯꓼ ꓖꓼ ꓙꓲ ꓡꓳꓼ ꓡ ꓪ꓿ 15 ꓘꓳꓼ ꓛꓲ ꓖꓼ ꓡꓯꓼ ꓖꓼ ꓙꓲ ꓡꓳꓼ ꓡ ꓕꓽ ꓐ-ꓠ-ꓐ ꓐꓰ ꓒꓳ-ꓡꓳ ꓠꓲ ꓶꓼ ꓓꓳ ꓫꓱꓹ ꓓꓳ ꓚ ꓠꓹ ꓟ ꓧꓳꓽ ꓗꓹ ꓙꓬ ꓥ꓿ ꓧꓳꓽ ꓗꓹ ꓙꓬ ꓟ ꓠꓯꓸꓼ ꓗꓪ ꓠꓬ ꓤ ꓠꓱ ꓐꓴ ꓠꓯ ꓮꓽ ꓡ ꓬꓲ ꓮꓸ ꓫꓵ ꓬꓰ ꓗꓴꓸ ꓢꓲ ꓧꓳꓽ ꓙꓬ ꓥ ꓢꓷ ꓐꓯ ꓕꓯ ꓮꓽ ꓡ ꓞꓳ ꓟꓳꓽ ꓔꓯ ꓬꓲꓻ ꓞꓻ ꓤ ꓧꓳꓹ ꓢꓴ ꓜꓽ ꓡꓴ ꓗꓶꓸ ꓤ ꓘꓳ ꓑꓴꓸ ꓔ ꓑꓳꓸ ꓞꓲꓽ ꓙ ꓢꓴ ꓣꓱꓽ ꓙ ꓟꓴ ꓙ ꓢꓴ ꓕꓯ ꓔꓲ ꓧꓳꓽ ꓙ ꓐꓷˍ ꓥꓳ꓿ ꓬꓳ-ꓦ ꓟ ꓘꓳꓹ ꓠꓯꓹ ꓞꓳ ꓡꓯꓸ ꓥ ꓟ ꓑꓶꓸ ꓓꓴ ꓖꓳ ꓕꓯ ꓬꓲ ꓖꓶ ꓐꓴ ꓥ ꓟꓽ ꓢꓲ ꓬꓲ ꓐꓹ ꓐ ꓟꓹ ꓟ ꓔꓯ ꓢꓲꓽ ꓙꓬ ꓥ ꓟꓽ ꓢꓲ ꓒꓱ ꓗ ꓗꓪ ꓛꓲ ꓕꓽ ꓙꓱ-ꓣꓴ-ꓢ-ꓡꓱ ꓗꓪ ꓔꓶꓹ ꓡ ꓣꓱ ꓣꓳ꓿ ꓪꓴꓸ ꓡꓰ ꓔ ꓤ ꓠꓱ ꓠꓬ ꓠꓲꓹ ꓟ ꓞꓹ ꓕꓲ ꓕꓳ ꓟ ꓮꓽ ꓘꓶꓸ ꓞꓹ ꓡ ꓥ꓿ ꓦ ꓑ ꓕꓲ ꓠꓴ ꓠꓹ ꓫꓵꓸ ꓟꓽ ꓥ ꓡꓯ ꓐꓯ ꓩꓴ ꓡ ꓕꓽ ꓑꓬꓼ ꓐꓯ ꓠꓱ ꓗꓪ ꓜꓽ ꓑꓱꓺ ꓔꓳꓸ ꓙꓰˍ ꓟ ꓡꓰ ꓐꓰ ꓙꓰ ꓡ ꓕꓲ ꓕꓳ ꓟ ꓪꓴꓽ ꓪꓴꓽ ꓙꓰ ꓡ ꓖꓶ ꓠꓲ ꓢꓴ ꓕꓲ ꓕꓳ ꓟ ꓟꓬꓼ ꓐꓯ ꓫꓵꓻ ꓫꓵꓻ ꓫꓵ ꓤ ꓠꓱ ꓠꓯꓸꓼ ꓗꓪ ꓕꓱ ꓡꓱ ꓔ ꓚꓰꓼ ꓐꓷ꓿ ꓕꓱ ꓡꓱ ꓗꓷ ꓡꓰ ꓢꓲ ꓬꓳ-ꓦ ꓟ ꓘꓳ ꓥ ꓟꓲ ꓬꓲ ꓠꓲꓹ ꓟ ꓢꓯꓼ ꓐꓽ ꓡꓰ ꓢꓲ ꓔꓶꓹ ꓡ ꓙꓰ ꓪ꓿ ꓖꓳ ꓕꓯ ꓗꓹ ꓠꓬꓲ ꓕꓽ ꓐ-ꓠ-ꓐ ꓠꓬ ꓮꓽ ꓘꓶꓸ ꓠꓲꓹ ꓠꓵ ꓢꓲ ꓥꓪ ꓤ ꓬꓲ ꓤ ꓓꓴ ꓖꓶ ꓡ ꓜꓳꓽ ꓫꓵꓽ ꓥ꓾ ꓬꓲ ꓢꓸ ꓤ ꓜꓳꓽ ꓙꓳ꓿ ꓖꓳ ꓠꓬꓲ ꓥ ꓢꓸ ꓤ ꓕꓱ ꓟ ꓥꓪ ꓫꓵꓻ ꓖꓶ ꓥꓪ ꓟꓶꓸ ꓓꓴꓽ ꓙꓳ ꓣꓳ ꓡ ꓠꓹ ꓟ ꓩꓴ ꓓꓴ ꓥ ꓐꓯ ꓢꓲ ꓠꓲ ꓬꓳ-ꓦ ꓟ ꓘꓳ ꓔꓯ ꓐ-ꓠ-ꓐ ꓡꓰ ꓬꓲ ꓜꓲ ꓐꓰ ꓫꓬꓹ ꓡ ꓢꓲ ꓠꓲ ꓦꓵꓻ ꓓꓳ ꓡꓳ꓾ ꓧꓳꓽ ꓓꓳ ꓡꓳ꓿ ꓕꓱ ꓡꓱ ꓐꓯ ꓥ꓿ ꓳꓸ ꓟ ꓠꓬ ꓢꓲꓽ ꓫꓬ ꓕꓳ ꓶ ꓗꓪ ꓠꓬꓲꓸ ꓟꓲ ꓣꓳ ꓤ ꓣꓳ ꓠꓱ ꓪꓴꓽ ꓡ ꓢꓷꓸ ꓡ ꓕꓯ 10 ꓘꓳꓼ ꓙꓳ ꓡ ꓗꓪ ꓚꓳꓸ ꓠꓽ ꓠꓲ ꓟꓲꓽ ꓮꓸ ꓔꓯꓸ ꓔꓯ ꓬꓲꓼ ꓗꓴꓸ ꓡ ꓥ꓿ ꓜꓽ ꓟꓶ ꓜꓽ ꓠꓬ ꓜꓽ ꓚ ꓗꓴꓸ ꓡ꓾ ꓳ ꓛꓬ ꓫꓬꓹ ꓗꓴꓸ ꓡ꓾ ꓮꓸ ꓫꓵ ꓬꓰ ꓗꓴꓸ ꓡ꓾ ꓦꓲ ꓢꓲꓽ ꓗꓴꓸ ꓡ꓾ ꓞꓳ ꓑ ꓙꓽ ꓪꓴ ꓥ ꓟꓲ ꓕꓲ ꓫꓵꓽ ꓕꓲ ꓫꓵꓽ ꓫꓬꓹ ꓗꓴꓸ ꓡ꓾ ꓕꓱ ꓡꓱ ꓬꓰ ꓗꓴꓸ ꓡ꓿ ꓬꓲ ꓠꓲꓹ ꓟ ꓡꓱ ꓢꓴ ꓕꓱ ꓡꓱ ꓬꓰ ꓢꓳ ꓡ ꓕꓯ ꓮ ꓡꓲ ꓬꓰ ꓠ ꓗꓹ ꓥ꓿ ꓐ-ꓠ-ꓐ-ꓠꓲ ꓟ ꓣꓳ ꓠꓯꓸꓼ ꓗꓪ ꓙꓳ ꓠ ꓔ ꓮꓸ ꓫꓵ ꓪꓴꓸ ꓠꓬꓲ ꓮꓸ ꓫꓵ ꓟꓲ ꓫꓵ ꓟꓲ ꓓꓰ ꓟ ꓥꓳ ꓡꓯ ꓮꓸ ꓫꓵ ꓐꓯ ꓥꓪ ꓕꓽ ꓗꓷ ꓡꓰ ꓝꓲ ꓟꓽ ꓜꓳ ꓟꓽ ꓜꓳ ꓬꓰ ꓟ ꓖꓶ ꓙꓳˍ ꓙꓳˍ ꓥꓳ꓿ ꓮꓽ ꓐꓽ ꓐꓴ ꓧꓪꓸ ꓕꓲ ꓡꓯꓼ ꓡꓰ ꓟꓽ ꓘꓴ ꓔ ꓠꓴ ꓪꓽ ꓡꓰ ꓔ ꓕꓽ ꓤ ꓖꓴ ꓡꓯꓸ ꓕꓽ ꓠꓽ ꓠꓴ ꓪꓽ ꓘꓶꓸ ꓙꓳˍ ꓢꓴ ꓐꓷ ꓥ꓿ ꓢꓯꓼ ꓖꓶ ꓥꓳ ꓟ ꓬꓲ ꓔꓯ ꓢꓯꓼ ꓩꓴ ꓥꓳ ꓟ ꓬꓲ ꓠꓽ ꓔ ꓕꓯ ꓗꓪ ꓤ ꓠꓱ ꓐꓴ ꓠꓲ ꓟꓴꓽ ꓖꓪ ꓥꓳꓽ ꓥꓳꓽ ꓟꓽ ꓥꓳꓽ ꓖꓶ ꓠꓲ ꓕꓲ ꓚꓱꓹ ꓗꓪ ꓡ ꓕꓽ ꓠꓬ ꓮ ꓡꓲ ꓠꓬꓲ ꓠꓽ ꓔ ꓙꓳˍ ꓥ꓿ ꓮꓽ ꓐꓽ ꓐꓴ ꓠꓴ ꓪꓽ ꓮ ꓟ ꓐꓴ ꓠꓴ ꓪꓽ ꓐꓴ ꓔ ꓕꓽ ꓟꓴꓽ ꓖꓪ ꓕꓲ ꓚꓱꓹ ꓗꓪ ꓟꓽ ꓗꓴꓸ ꓡꓯꓼ ꓒꓯꓹ ꓔꓯ ꓐꓬꓱꓽ ꓕꓲ ꓐꓬꓱꓽ ꓡꓰ ꓫꓸ ꓟꓽ ꓗꓴꓸ ꓔ ꓟ ꓮ ꓠꓯ ꓥ ꓤ ꓟꓶ ꓠꓽ ꓮꓽ ꓐꓽ ꓟꓽ ꓗꓴꓸ ꓬꓲ ꓛꓲ ꓟ ꓮ ꓟ ꓟꓽ ꓗꓴꓸ ꓬꓲ ꓛꓲ ꓟ ꓮꓸ ꓓꓲꓽ ꓠꓲꓹ ꓟ ꓡꓱꓻ ꓠꓽ ꓔꓲ ꓕꓴ ꓡ ꓐꓴ ꓠꓲ ꓐꓹ ꓐ ꓪꓴ-ꓢ ꓠꓲ ꓖꓶ ꓬꓲ ꓔꓯ ꓬꓰ ꓙ ꓝꓲ꓾ ꓥ ꓤ ꓟꓶ ꓔꓯ ꓖꓶ ꓬꓰ ꓙ ꓝꓲ꓾ ꓥꓪ ꓤ ꓔꓯ ꓖꓶ ꓬꓰ ꓙ ꓝꓲ꓾ ꓖꓳ ꓢꓲ ꓪꓴꓽ ꓡ ꓟꓴ ꓡ ꓝꓲ ꓐꓯ ꓮꓸ ꓔꓳꓸ ꓝꓲ ꓥꓳꓽ ꓟ ꓢꓯꓼ ꓖꓶ ꓥꓳꓽ ꓟ ꓩꓴ ꓕꓯ ꓣꓳ ꓟꓳꓽ ꓡꓰ ꓥ ꓟꓲ ꓘꓳꓸ ꓡꓰ ꓥ ꓟꓲ ꓟꓬ ꓢꓶꓽ ꓶꓻ ꓡꓰ ꓥ ꓟꓲ ꓣꓳ ꓟꓶꓸ ꓓꓴꓽ ꓗꓪ ꓚꓳꓸ ꓠꓲ ꓣꓱꓽ ꓩꓴ ꓡ ꓟ ꓣꓳ ꓤ ꓣꓳ ꓠꓱ ꓠꓲ ꓘꓳꓽ ꓢꓴ ꓙꓵꓽ ꓢꓴ ꓡꓳꓸ ꓢꓴ ꓪꓴ-ꓢ ꓟꓲꓽ ꓗꓪ ꓢꓯꓼ ꓕꓵꓼ ꓢꓯꓼ ꓩꓴ ꓢꓴ ꓮꓽ ꓙꓵ ꓢꓴ ꓐꓱ ꓶ ꓠꓬꓲ ꓒꓵꓽˍ ꓟ ꓡ ꓞꓳ ꓒꓬꓱꓼ ꓡ ꓓꓻ ꓫꓵꓽ ꓥ ꓐꓷ꓿ ꓖꓳ ꓠꓬꓲ ꓤ ꓠꓱ ꓤ ꓔꓯ ꓠꓬ ꓥꓳꓽ ꓡꓰˍ ꓕꓯ ꓬꓲ ꓠꓲꓹ ꓟ ꓙꓬ ꓡꓰ ꓗꓪ ꓛꓲ ꓮꓽ ꓟ ꓟꓲ ꓕꓽ ꓐꓯ ꓪ ꓡꓰ ꓢꓲ ꓖꓳ ꓡꓱ ꓐꓯ ꓥꓳ ꓐꓯ ꓠꓬ ꓮꓽ ꓘꓶꓸ ꓪꓴꓽ ꓡ ꓠ ꓗꓹ ꓥ ꓟꓲ ꓠꓲꓹ ꓟ ꓙꓬ ꓡꓰ ꓢꓲ ꓠꓲ ꓪꓴꓽ ꓡ ꓓꓴ ꓟꓽ ꓙꓳ꓿ ꓮꓳ ꓟ ꓠꓬ ꓮꓽ ꓐꓽ ꓟ ꓡꓯꓼ ꓒꓯꓹ ꓗꓪ ꓪꓴꓽ ꓡ ꓠ ꓗꓹ ꓟ ꓦꓲ ꓘꓴꓽ ꓗꓪ ꓪꓴꓽ ꓡ ꓠ ꓗꓹ ꓟ ꓕꓲ ꓘꓶꓹ ꓗꓪ ꓥ꓿ ꓞꓲ ꓣꓳˍ ꓟ ꓤ ꓠꓱ ꓤ ꓔꓯ ꓫꓬꓹ ꓦꓲ ꓪꓴꓽ ꓡ ꓚꓱꓹ ꓕꓱ ꓟ ꓠꓽ ꓠꓲ ꓠꓬꓲꓸ ꓟꓲ ꓕꓲ ꓕꓲ ꓜꓴꓻ ꓟ ꓡꓰ ꓐꓰ ꓢ-ꓓꓯ-ꓢꓲ-ꓗꓳ ꓗꓪ ꓢꓲ ꓒꓽ ꓦꓬꓼ ꓠꓬꓲ ꓗꓪ ꓟꓸ ꓢꓴ ꓙꓳˍ ꓟ ꓗꓪ ꓙꓰ ꓢꓲ ꓠꓲ ꓪꓴ-ꓢ ꓐꓯ ꓘꓶ ꓠ ꓠꓹ ꓝꓲ ꓮꓸ ꓫꓵ ꓥꓳꓽ ꓗꓪ ꓚꓳꓸ ꓥ ꓟꓲ ꓟꓸ ꓟꓲ ꓕꓱ ꓟ ꓑ ꓙꓽ ꓟꓶ ꓡꓰ ꓝꓲ ꓐꓰ ꓢꓯꓼ ꓖꓶ ꓠꓲꓹ ꓫꓵˍ ꓥ꓿ ꓙꓳ ꓢꓲ ꓒꓽ ꓦꓬꓼ ꓠꓬꓲ ꓟꓳꓼ ꓡꓳ ꓗꓪ ꓞꓳ ꓟꓳꓼ ꓠꓬ ꓔꓲ ꓗꓪ ꓘꓴ ꓤ ꓠꓱ ꓠꓬ ꓙꓳˍ ꓘꓴ ꓬꓲ ꓪꓽ ꓐꓱ ꓶ ꓙꓽ ꓜꓲꓼ ꓠ ꓔ ꓟ ꓬꓲ ꓪꓽ ꓔꓯ ꓪꓴ-ꓢ ꓡꓰ ꓡꓯꓼ ꓙꓱ ꓔ ꓟ ꓢ-ꓓꓯ-ꓢꓲ-ꓗꓳ ꓟꓸ ꓟ ꓐꓴ ꓬꓲ ꓖꓳ ꓡꓱ ꓙꓳˍ ꓥꓳ꓾ ꓟꓸ ꓒ ꓐꓴ ꓖꓳ ꓡꓱ ꓙꓳˍ ꓥꓳ꓿ ꓖꓳ ꓓꓱ ꓜꓴ ꓟ ꓠꓲ ꓟꓴꓽ ꓖꓪ ꓜꓽ ꓗꓪ ꓚꓳ ꓟꓸ ꓠ ꓔ ꓡ꓾ ꓢꓲꓽ ꓫꓬ ꓕꓳ ꓶ ꓝꓲꓸ ꓗꓪ ꓚꓳ ꓟꓸ ꓠ ꓔ ꓡ꓾ ꓮꓽ ꓙꓵ ꓬꓲ ꓜꓶ ꓦꓬꓼ ꓠꓬꓲ ꓠꓯꓸꓼ ꓗꓪ ꓕꓱ ꓡꓱ ꓢ-ꓓꓯ-ꓢꓲ-ꓗꓳ ꓗꓪ ꓟꓸ ꓩꓴ ꓡ ꓟ ꓦꓬꓼ ꓠꓬꓲ ꓠꓯꓸꓼ ꓗꓪ ꓬꓲ ꓕꓲ ꓜꓶ ꓡꓱꓸꓼ ꓗꓪ ꓙꓲˍ ꓟ ꓒꓬꓱꓼ ꓡ ꓓꓻ ꓟ ꓮꓸ ꓓꓲꓽ ꓪꓽ ꓠꓬꓲˍ ꓟ ꓕꓲ ꓫꓵꓽ ꓥ ꓪ꓿ ꓕꓱ ꓟ ꓠꓽ ꓠꓲ ꓣꓳ ꓔꓯ ꓠꓽ ꓠꓲ ꓞꓳ ꓟꓳꓽ ꓔꓯ ꓟꓽ ꓐꓲꓽ ꓗꓷ ꓝꓲ ꓢꓲ ꓠꓲ ꓢꓴˍ ꓟ ꓢꓴ ꓚꓱꓹ ꓗꓪ ꓥ ꓟꓲ ꓛꓳꓽ ꓒꓯꓹ ꓐꓰ ꓙꓻ ꓡꓯꓽ ꓘꓳ ꓚꓱꓹ ꓗꓪ ꓥ ꓟꓲ ꓮ ꓔꓯ ꓗꓷ ꓶ ꓡꓰ ꓢꓲ ꓠꓲ ꓕꓱ ꓡꓱ ꓣꓳ ꓦꓬꓼ ꓓꓰꓽ ꓠꓱꓸ ꓤ ꓦ ꓥꓳ ꓐꓯ ꓠꓬ ꓣꓳ ꓦꓬꓼ ꓓꓰꓽ ꓫꓬ ꓤ ꓦ ꓥꓳ ꓐꓯ ꓠꓬ ꓳꓸ ꓟ ꓠꓬ ꓞꓳ ꓗꓳꓸ ꓒꓬꓱꓼ ꓡ꓿ ꓮꓸ ꓫꓵ ꓪꓴꓸ ꓠꓬꓲ ꓐꓯ ꓓꓽ ꓬꓲ ꓢꓲ ꓡꓯꓽ ꓘꓳ ꓣꓳ ꓛꓳꓽ ꓒꓯꓹ ꓟꓽ ꓙꓳ ꓡꓰꓳ꓿ ꓢ-ꓓꓯ-ꓢꓲ-ꓗꓳ ꓗꓪ ꓖꓰ ꓐꓯ ꓖꓶ ꓬꓲ ꓟꓽ ꓖꓰ ꓡꓺꓳ꓿ ꓪꓽ ꓘꓴ ꓠꓬ ꓖꓰ ꓐꓯ ꓖꓶ ꓬꓲ ꓟꓽ ꓡꓺꓳ꓿ ꓮꓸ ꓫꓵ ꓪꓴꓸ ꓠꓬꓲ ꓫꓸ ꓔꓳ ꓡ ꓪ꓿ ꓛꓳꓽ ꓒꓯꓹ ꓔꓯ ꓟꓳꓻ ꓟꓽ ꓑꓶꓸ ꓬꓲ ꓔꓯ ꓢꓴ ꓟꓽ ꓫꓸ ꓕꓱ ꓡ꓿ ꓛꓳꓽ ꓒꓯꓹ ꓟꓽ ꓙꓳ ꓕꓽ ꓪꓽ ꓡꓯꓽ ꓘꓳ ꓢꓴ ꓛꓳꓽ ꓒꓯꓹ ꓟꓽ ꓙꓳ ꓡ ꓕꓽ ꓣꓳ ꓤ ꓠꓱ ꓟ ꓕꓱ ꓟ ꓪꓴꓽ ꓡ ꓟꓽ ꓓ ꓢꓷꓸ ꓡ ꓟꓽ ꓓ꓿ ꓮꓸ ꓫꓵ ꓪꓴꓸ ꓠꓬꓲ ꓥ ꓡ ꓛꓳꓽ ꓒꓯꓹ ꓙꓲˍ ꓟ ꓛꓳꓽ ꓒꓯꓹ ꓪꓽ ꓡꓯꓽ ꓘꓳ ꓪꓽ ꓘꓴ ꓦꓲ ꓗꓪ ꓥ ꓡ ꓢꓳ ꓦꓲ ꓗꓪ ꓥ ꓡ ꓕꓲ ꓧꓪꓹ ꓕꓲ ꓧꓪꓹ ꓘꓹ ꓐꓯ ꓤꓲ ꓠꓲ ꓤ ꓠꓱ ꓞꓳ ꓡꓯꓸ ꓔꓯ ꓢꓳ ꓜꓲꓽ ꓓꓴ ꓬꓰ ꓡ ꓟ ꓗꓪ ꓠꓲꓹ ꓞ ꓝꓲ ꓩꓴ ꓗꓷ ꓪꓴꓸ ꓗꓪ ꓠꓽ ꓞꓳ ꓘꓰꓹ ꓘꓰꓹ ꓞꓳ ꓘꓴꓽ ꓘꓴꓽ ꓬꓰ ꓠꓽ ꓮ ꓡꓲ ꓟ ꓡꓰ ꓟꓽ ꓟ ꓙꓲˍ ꓟ ꓓꓰꓽ ꓔꓲ ꓟ ꓥ ꓕꓲ ꓢ-ꓓꓯ-ꓢꓲ-ꓗꓳ ꓗꓪ ꓢꓲ ꓒꓽ ꓦꓬꓼ ꓠꓬꓲ ꓗꓪ ꓢꓳ ꓦꓲ ꓗꓪ ꓢꓳ ꓬꓰ ꓝꓲ ꓠꓴ ꓒꓽ ꓠꓴ ꓟ ꓔꓯ ꓡꓯꓼ ꓘꓹ ꓗꓹ ꓠꓽ ꓮ ꓡꓲ ꓟ ꓬꓲ ꓟꓽ ꓟ ꓮꓽ ꓐꓽ ꓟ ꓔꓯ ꓒꓵꓽ ꓐꓰ ꓙꓲꓻ ꓙꓲ ꓟꓸ ꓔ ꓥꓳ꓿ ꓕꓱ ꓡꓱ ꓫꓵꓽ ꓗꓪ ꓝꓲ ꓩꓴ ꓣꓳ ꓟꓸ ꓟꓽ ꓗꓴꓸ ꓡꓰ ꓣꓳ ꓟꓸ ꓔ ꓟ ꓤ ꓟꓶ ꓠꓬꓲ ꓠꓯꓸꓼ ꓗꓪ ꓕꓱ ꓡꓱ ꓫꓵꓽ ꓙꓲˍ ꓟ ꓠꓯꓸꓼ ꓗꓪ ꓕꓱ ꓡꓱ ꓓꓵꓽ ꓩꓴ ꓝꓲ ꓩꓴ ꓡ ꓕꓽ ꓣꓳ ꓤ ꓣꓳ ꓠꓱ ꓪꓴꓽ ꓡ ꓢꓷꓸ ꓡ ꓕꓽ ꓠꓬ ꓪꓴ-ꓢ ꓔꓯ ꓙꓳ ꓒꓵꓽ ꓗꓴˍ ꓟ ꓪꓴ-ꓢ ꓔꓯ ꓠꓲꓹ ꓠꓵ ꓗꓴˍ ꓟ ꓒꓬꓱꓼ ꓡꓺꓳ꓿ ꓙꓲˍ ꓟ ꓒꓬꓱꓼ ꓡ꓿ ꓠꓬꓲꓸ ꓟꓲ ꓢꓷꓸ ꓠꓲꓹ ꓢꓳ ꓦꓲ ꓕꓱ ꓟ ꓠꓯꓸꓼ ꓗꓪ ꓥ ꓟꓲ ꓕꓱ ꓡꓱ ꓥꓳ꓿ ꓠꓲꓽ ꓤ ꓢꓲ ꓤ ꓔꓯ ꓪꓴꓸ ꓓꓵ ꓕꓵꓼˍ ꓟ ꓢꓳ ꓦꓲ ꓗꓪ ꓟꓸ ꓒ ꓟꓸ ꓟ ꓐꓴ ꓥ ꓟꓲ ꓠꓲꓽ ꓔꓯ ꓓꓽ ꓪꓴꓸ ꓚꓬꓹ ꓔ ꓟ ꓢꓳ ꓦꓲ ꓗꓪ ꓠꓴ ꓤ ꓠꓱ ꓟ ꓢꓳ ꓦꓲ ꓠꓬꓲ ꓝꓲ ꓗꓸ ꓠꓯꓸ ꓬꓲ ꓜꓶꓻ ꓦꓬꓼ ꓠꓬꓲ ꓗꓪ ꓥ ꓟꓲ ꓕꓱ ꓡꓱ ꓐꓰ ꓒꓬꓱꓼ ꓡꓺꓳ꓿ ꓳ ꓓꓵꓽ ꓡꓱ ꓡꓱ ꓫꓵꓽ ꓠꓲꓽ ꓔꓯ ꓦ ꓡꓱ ꓢꓴ ꓗꓪ ꓪꓴꓽ ꓡ ꓟ ꓤ ꓠꓱ ꓔꓯ ꓮꓽ ꓘꓶꓻ ꓟꓸ ꓫꓸ ꓥ꓿ ꓦꓰ ꓮ ꓡꓲ ꓐꓯˍ ꓡ꓾ ꓥꓪ ꓠꓴꓽ ꓪꓴ-ꓢ ꓠꓬ ꓠꓴ ꓪꓽ ꓬꓰ-ꓢꓴ ꓕꓯꓽ ꓢꓲ ꓪꓴꓽ ꓥ꓿ ꓥꓪ ꓠꓴꓽ ꓔꓯ ꓦꓱ ꓗꓷ ꓗꓸ ꓠꓯꓸ ꓫꓵꓽ ꓦ ꓘꓳꓼ ꓛꓲ ꓕꓽ ꓢꓲ ꓬꓰ-ꓢꓴ ꓠꓽ ꓐꓱ-ꓡꓱ-ꓦꓱ ꓗꓪ ꓦꓱ ꓡ ꓥ꓿ ꓕꓱ ꓡꓱ ꓢꓲ ꓐꓯ ꓗꓽ ꓖꓰ ꓪ꓿ ꓮ ꓡꓲ ꓡꓰ ꓬꓰ-ꓢꓴ ꓔꓯ ꓙꓵꓻ ꓡ ꓠꓹ ꓟ ꓬꓲ ꓫꓸ ꓡ꓿ ꓕꓱ ꓡꓱ ꓗꓹ ꓟ ꓐꓰ ꓕꓲ ꓡꓰ ꓞꓲꓼ ꓣꓳ ꓕꓯ ꓡꓰ ꓬꓲ ꓜꓲ ꓐꓰ ꓟꓽ ꓫꓬꓹ ꓬꓲ ꓢꓳ ꓦꓲ ꓗꓪ ꓬꓲ ꓙꓰ ꓚꓱꓹ ꓗꓪ ꓟꓽ ꓥ ꓟ ꓔꓯ ꓚꓱꓹ ꓗꓷ ꓩꓴ ꓥꓳ ꓐꓯ ꓠꓬ ꓮ ꓪꓴꓽ ꓡ ꓕꓽ ꓬꓲ ꓓꓯꓹ ꓢꓷꓸ ꓡ ꓥ ꓐꓯ ꓕꓲ ꓫꓵꓽ ꓟ ꓠꓽ ꓕꓲ ꓖ ꓕꓲ ꓣꓳ ꓣꓳ ꓢꓷꓸ ꓡ ꓟꓽ ꓥ ꓠꓬ ꓬꓲ ꓓꓯꓹ ꓬꓰ ꓠꓽ ꓢꓷꓸ ꓡ ꓟꓽ ꓠ꓿ ꓠꓴ ꓮꓸ ꓫꓵ ꓖꓶ ꓬꓲ ꓓꓯꓹ ꓢꓷꓸ ꓡ ꓚꓵ ꓠꓽ ꓕꓽ ꓫꓬꓹ ꓮ ꓟꓶ ꓡꓲ ꓢꓴ ꓥꓳꓽ ꓕꓱ ꓟ ꓡꓰ ꓮꓽ ꓐꓽ ꓟ ꓕꓱ ꓟꓸ ꓦ ꓗꓪ ꓣꓳ ꓕꓱ ꓗꓴꓸ ꓥ ꓕꓲ ꓡꓳꓽ ꓟꓲꓽ ꓥꓳꓽ ꓕꓱ ꓗꓴꓸ ꓡ ꓡꓰ ꓠꓲ ꓙꓳꓽ ꓦꓲ ꓗꓪ ꓟꓸ ꓒ ꓟꓸ ꓟ ꓠꓲ ꓕꓱ ꓟꓸ ꓟ ꓠꓲ ꓢꓲ ꓕꓱ ꓗꓴꓸ ꓔ ꓥ꓿ ꓕꓯꓹ ꓥꓳꓽ ꓕꓱ ꓗꓴꓸ ꓡꓰ ꓠꓲ ꓢꓷꓸ ꓠꓲꓹ ꓢꓳ ꓦꓲ ꓗꓪ ꓕꓯꓹ ꓥꓳꓽ ꓕꓱ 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 ꓗꓴꓸ ꓔ ꓥ꓿ ꓟꓽ ꓢꓳ ꓢꓲ ꓮꓸ ꓫꓵ ꓕꓲ ꓫꓵꓽ ꓢꓷꓸ ꓡ ꓠꓬꓲ ꓡ꓾ ꓟꓽ ꓢꓳ ꓢꓲ ꓠꓲ ꓢꓷꓸ ꓡ ꓠꓬꓲ ꓟꓽ ꓠ꓿ ꓖꓳ ꓡꓱ ꓠꓬꓲ ꓢꓳ ꓚꓱꓹ ꓢꓳ ꓡꓲꓽ ꓗꓪ ꓥ ꓟꓲ ꓜꓳꓽˍ ꓟ ꓢꓳ ꓦꓲ ꓗꓪ ꓙꓲˍ ꓟ ꓢꓳ ꓦꓲ ꓗꓪ ꓞꓳ ꓟꓳꓽ ꓠꓬ ꓬꓲ ꓜꓲꓻ ꓐꓰ ꓢꓪꓸ ꓠꓬꓲ ꓥꓪ ꓤ ꓥꓪ ꓠꓱ ꓕꓱ ꓟ ꓮ ꓡꓲ ꓢꓲ ꓪꓴꓽ ꓡ ꓠ ꓔ ꓡ꓾ ꓟꓸ ꓒ ꓖꓳ ꓣꓳ ꓟ ꓠꓲ ꓟꓸ ꓔ ꓓꓴ ꓟ ꓮ ꓡꓲ ꓔ ꓡ꓿ ꓖꓳ ꓕꓲ ꓙꓳꓽ ꓦꓲ ꓟ ꓠꓬ ꓒꓴ ꓠꓬ ꓬꓲ ꓒꓵꓽ ꓟꓽ ꓐꓯˍ꓿ ꓬꓲ ꓤ ꓠꓬꓲꓽ ꓫꓵꓸ ꓢ ꓫꓵꓸ ꓙꓳ ꓕꓯ ꓠꓬꓲꓽ ꓫꓵꓸ ꓟ ꓔꓯ ꓠꓬ ꓬꓲ ꓒꓵꓽ ꓕꓲ ꓒꓯꓼ ꓡꓰ ꓐꓶ ꓟꓽ ꓛꓵ ꓣꓱꓽ ꓗꓪ ꓢꓳ ꓡꓯ ꓐꓯ ꓙꓳ꓿ ꓜꓻ ꓖꓶ ꓔꓯꓹ ꓟꓽ ꓛꓵ ꓬꓲꓼ ꓐꓵ ꓖꓶ ꓔꓯꓹ ꓟꓽ ꓛꓵ ꓐꓯ ꓙꓳ꓿ ꓧꓳꓽ ꓩꓴ ꓕꓽ ꓕꓲ ꓫꓵꓽ ꓟ ꓗꓪ ꓢꓲ ꓠꓲ ꓠꓲꓽ ꓤ ꓢꓲ ꓤ ꓦ ꓡꓱ ꓢꓴ ꓦꓲ ꓟ ꓗꓪ ꓢꓲ ꓠꓲ ꓪꓴꓸ ꓗꓪ ꓢꓲ ꓢꓳ ꓠ ꓗꓷ ꓐꓷ ꓙꓳ꓿ ꓳ ꓢꓲꓳ ꓥ ꓤ ꓕꓱ ꓟ ꓛꓬꓼ ꓟꓵ ꓔꓲ ꓧꓳꓽ ꓩꓴ ꓬꓰ ꓐꓷ ꓐꓯ ꓢꓲ ꓠꓲ ꓝꓮꓲ ꓕꓲ ꓠꓽ ꓟ ꓗꓪ ꓧꓳꓽ ꓡꓲ ꓛꓲ ꓟ ꓖꓽ ꓕꓱ ꓡꓱ ꓗꓷ ꓡꓰ ꓥ ꓙꓳ꓿ ꓖꓳ ꓡꓱ ꓠꓬꓲ ꓤ ꓠꓱ ꓢꓳ ꓦꓲ ꓔꓯ ꓥ ꓟꓲ ꓬꓲ ꓜꓲ ꓐꓰ ꓚꓬꓹ ꓢꓲ ꓠꓲ ꓢꓳ ꓪ ꓠꓹ ꓟ ꓠꓬ ꓮꓽ ꓘꓶꓸ ꓣꓳ ꓛꓲ ꓥ꓿ ꓮꓽ ꓠꓱ ꓗꓪ ꓟ ꓓꓻ ꓒ ꓒꓬꓱꓼ ꓡ ꓟ ꓠꓬ ꓮ ꓡꓲ ꓕꓲ ꓣꓳ ꓥ ꓟꓲ ꓠꓴ ꓓꓵꓽ ꓙꓽ ꓠꓬꓲ ꓟꓽ ꓢꓳ ꓢꓳ ꓓꓻ ꓒ ꓒꓬꓱꓼ ꓡꓳ ꓫꓵꓽ ꓠꓬ ꓮꓸ ꓫꓵ ꓡꓰ ꓟꓽ ꓙꓳ꓿ ꓟꓳ-ꓫꓲ ꓔꓲ ꓟ ꓔꓯ ꓠꓴ ꓓꓵꓽ ꓙꓽ ꓠꓬꓲ ꓬꓲ-ꓙꓲ ꓟꓵꓽ ꓗꓪ ꓪ ꓔꓲ ꓦꓲ ꓗꓪ ꓔꓬ ꓢꓲ ꓠꓲ ꓙꓵꓽ ꓡꓲꓽ ꓙꓵꓽ ꓚꓱꓹ ꓟ ꓠꓬ 40 ꓘꓳꓼ ꓢꓳ ꓡꓯꓽ ꓘꓳ ꓓꓳ ꓕ ꓢꓲ ꓠꓲ ꓞꓳ ꓑꓸ ꓡ ꓖꓽ ꓗꓪ ꓛꓲ ꓟ ꓠꓯ ꓩ-ꓣꓳ ꓦꓲ ꓗꓪ ꓕꓱ ꓡꓱ ꓪꓴꓽ ꓡ ꓫꓵꓽ ꓥꓳ꓿ ꓪꓴꓸ ꓧꓪꓽ ꓠꓲꓹ ꓢꓲ ꓠꓲ ꓬꓲ-ꓢꓷ-ꓡꓰ ꓟꓸ ꓟꓽ ꓠꓸ ꓢꓴ ꓟ ꓛꓳꓽ ꓫꓬꓹ ꓟꓽ ꓞꓲ ꓟ ꓞꓳ ꓑꓸ ꓤ ꓡꓰ ꓛꓳꓽ ꓫꓬꓹ ꓟꓽ ꓞꓲ ꓟ ꓔꓯ 40 ꓘꓳꓼ ꓧꓳꓽ ꓐ ꓡ ꓟ ꓖꓳ ꓟ ꓪꓴꓸ ꓠꓬꓲ ꓥꓳ ꓡꓯ꓿ ꓬꓲ ꓟꓽ ꓢꓳ ꓔ ꓚꓬ ꓐꓯ ꓕꓲ ꓧꓳꓽ ꓡꓰ ꓧꓳꓽ ꓟꓽ ꓗꓴꓸ ꓡꓯ꓿ ꓣꓳ ꓢꓳ ꓔ ꓤ ꓕꓶꓸ ꓪꓴ-ꓢ ꓟꓲ ꓣꓳ ꓔꓯ ꓣꓱꓽ ꓠꓸ ꓥ꓿ ꓠꓬꓲꓸ ꓟꓲ ꓣꓳ ꓝꓲ ꓓꓴ ꓝꓲ ꓟꓶꓸ ꓙꓳ ꓡ ꓕꓯ ꓤ ꓠꓱ ꓤ ꓙꓳ ꓡ ꓕꓯ ꓤ ꓠꓱ ꓤ ꓕꓱ ꓗꓪ ꓕꓲ ꓒꓵꓹ ꓠꓬꓹ ꓖꓶ ꓠꓲ ꓜꓽ ꓚ ꓗꓴꓸ ꓔ ꓢꓴ ꓟꓽ ꓔꓯ ꓠꓴ ꓜꓽ ꓚ ꓬꓲ ꓕꓲ ꓣꓳ ꓟ ꓔꓳꓸ ꓟ ꓠꓬꓽ ꓠ ꓢꓲꓽ ꓟ ꓘꓶꓽ ꓘꓴ ꓠ ꓔ ꓐꓷ ꓞꓳ ꓑ ꓤ ꓥꓳ ꓐꓯ ꓠꓬ ꓠꓴ ꓠꓬ ꓢꓲꓹ ꓘꓶꓽ ꓬꓲ ꓬꓲ ꓗꓴꓸ ꓔ ꓓꓴ ꓟ ꓔꓯ ꓢꓲ ꓣꓳ ꓠꓲ ꓚꓬꓹ ꓠꓬꓲ ꓢꓲ ꓠꓲ ꓟꓲꓽ ꓐꓬꓱꓽ ꓘꓶꓽ ꓟ ꓟꓯꓻ ꓝꓸ ꓥꓳ ꓡꓯ ꓥ꓿ ꓠꓴ ꓕꓲ ꓠꓶꓸ ꓕꓲ ꓟ ꓟ ꓔꓯ ꓜꓽ ꓚ ꓬꓰ ꓐꓯ ꓕꓽ ꓠꓽ ꓮ ꓡꓲ ꓚ ꓡ ꓥꓳ ꓦꓲ ꓟ ꓢꓲ ꓛꓳ ꓩꓴ ꓡ ꓓꓴ ꓕꓲ ꓥ ꓪ꓿ ꓖꓳ ꓡꓱ ꓥ ꓟ ꓑꓶꓸ ꓓꓴ ꓠꓴ ꓖꓶ ꓠꓴ ꓔꓯ ꓟꓯꓻ ꓘꓴꓽ ꓟ ꓡꓰ ꓐꓰ ꓠꓴ ꓗꓴꓸ ꓟ ꓡꓰ ꓐꓰ ꓪꓴ-ꓢ ꓠꓬ ꓟꓲ ꓟꓲꓽ ꓟ ꓗꓴꓸ ꓑꓵꓸ ꓩꓴ ꓡ ꓥ꓿ ꓟꓽ ꓢꓳ ꓢꓳ ꓮꓽ ꓠꓱ ꓟꓲꓽ ꓠꓱ ꓟ ꓦꓬꓼ ꓠꓬꓲ ꓠꓯꓸꓼ ꓗꓪ ꓞꓳ ꓤ ꓠꓽ ꓠꓲ ꓢꓷꓸ ꓠꓲꓹ ꓣꓱꓽ ꓟꓽ ꓬꓯꓼ ꓐꓯ ꓔꓬ ꓢꓲ ꓠꓲ ꓒꓲ-ꓕꓱ ꓬ-ꓗꓴ-ꓐꓴ ꓡꓰ ꓥꓪ ꓧꓪꓽ ꓧꓪ ꓥꓪ ꓢꓰꓽ ꓒ ꓮꓸ ꓫꓵ ꓢꓷꓸ ꓠꓲꓹ ꓟꓽ ꓢꓳ ꓔ ꓕꓱ ꓐꓯ ꓗꓹ ꓠꓬ ꓬꓰ-ꓢꓴ ꓔꓯ ꓙꓵꓽ ꓓꓻꓳ ꓐꓯ ꓗꓹ ꓠꓬ ꓪꓴꓸ ꓟ ꓖꓶ ꓟꓽ ꓓꓳꓽ ꓢꓲ ꓒꓲ-ꓕꓱ ꓬ-ꓗꓴ-ꓐꓴ ꓡꓰ ꓐꓳ ꓔ ꓟ ꓮꓸ ꓫꓵ ꓕꓳ ꓶ ꓙꓳˍ ꓢꓰ ꓡ꓿ ꓒꓲ-ꓕꓱ ꓠꓲꓹ ꓝꓲ ꓔꓲ ꓤ ꓙꓳˍ ꓥꓳ꓿ ꓝꓲ ꓓꓴ ꓒꓳ-ꓡꓳ ꓠꓲ ꓐꓳ ꓔ ꓓꓴ ꓟ ꓮꓸ ꓫꓵ ꓕꓳ ꓶ ꓙꓳˍ ꓡ꓿ ꓠꓴ ꓙꓲ ꓙꓲ ꓢꓪꓸ ꓠꓬꓲ ꓝꓲ ꓓꓴ ꓒꓳ-ꓡꓳ ꓠꓬ ꓦꓬꓼ ꓠꓬꓲ ꓖꓳ ꓟ ꓠꓯꓸꓼ ꓗꓪ ꓖ-ꓟ-ꓡꓲ-ꓬ ꓡꓯꓼ ꓒꓯꓹ ꓗꓪ ꓪꓴ-ꓢ ꓙꓵꓽ ꓗ ꓙꓵꓽ ꓟꓲ ꓮꓽ ꓚꓵ ꓞꓳ ꓖꓳ ꓡꓱ ꓢꓲ ꓦꓬꓼ ꓠꓬꓲ ꓖꓳ ꓟ ꓗꓪ ꓓꓻ ꓒ ꓢꓷꓸ ꓒ ꓓꓽ ꓟ ꓕꓲ ꓟ ꓥꓳ ꓫꓵꓽ ꓥꓳ꓿ ꓳꓸ ꓟ ꓦ ꓡꓱ ꓡ ꓕꓽ ꓬꓰ-ꓢꓴ ꓮ ꓠꓬꓲ ꓜꓱꓽ ꓗꓹ ꓛꓲ ꓠꓴ ꓓꓵꓽ ꓙ ꓠꓬꓲ ꓣꓳ-ꓟ 1 ꓘꓳ ꓡꓱ ꓕꓴ꓾ 2 ꓘꓳ ꓡꓱ ꓕꓴ꓾ ꓖ-ꓡ-ꓕꓲ-ꓬ꓾ ꓬꓲ-ꓩꓴ-ꓢꓳ꓾ ꓒꓲ-ꓒꓲ꓾ ꓗꓳ-ꓡꓳ-ꓫꓲ꓾ 1 ꓕꓲ-ꓢ-ꓡꓳ-ꓠꓲ-ꓬ꓾ 2 ꓕꓲ-ꓢ-ꓡꓳ-ꓠꓲ-ꓬ ꓮꓽ ꓙꓵ ꓞꓲ ꓢ ꓞꓲ ꓡꓲ ꓑꓶ ꓦꓲ-ꓐꓬꓱ ꓕꓳ ꓐꓯ ꓞꓲ ꓡꓲ ꓑꓶ ꓛꓲ ꓐꓳ ꓐ ꓡꓳ ꓟꓽ ꓥ ꓡ꓿ ꓠꓴ ꓬꓰ-ꓢꓴ ꓠꓲ ꓢ ꓘꓳꓼ ꓧꓳꓽ ꓙꓳ ꓢꓴ ꓜꓴ ꓟ ꓮꓸ ꓫꓵ ꓕꓳ ꓶ ꓐꓳ ꓡ꓾ ꓕꓳ-ꓟ ꓕꓳ ꓶ ꓙꓳ ꓡ꓾ ꓒꓲ-ꓡꓲ ꓕꓳ ꓶ ꓙꓳ ꓡ꓾ ꓐ-ꓕꓳ-ꓡꓯ-ꓟꓲ ꓕꓳ ꓶ ꓙꓳ ꓡ꓾ ꓮꓸ ꓫꓵ ꓙꓳ ꓡ꓾ ꓠꓴ ꓓꓵꓽ ꓙ ꓠꓬꓲ ꓙꓳ ꓙꓲ ꓙꓲ ꓢꓴ ꓦ ꓣꓳ ꓟ ꓖ-ꓟ-ꓡꓲ-ꓬ ꓡꓯꓼ ꓒꓯꓹ ꓗꓪ ꓢꓳ ꓔ ꓣꓳ ꓟ ꓠꓬ ꓮ ꓟꓬ ꓪꓴꓽ ꓟ ꓬꓰ ꓓꓳ ꓡ ꓡ꓿ ꓠꓬꓲꓸ ꓟꓲ ꓣꓳ ꓠꓽ ꓟꓶ ꓟꓶ ꓐꓯ ꓓꓰ ꓔ ꓥ ꓟꓲ ꓪꓴ-ꓢ ꓔꓯ ꓪꓽ ꓘꓴ ꓢꓲ ꓠꓲ ꓬꓲ ꓚꓱꓽ ꓟ ꓫꓬꓼ ꓢꓲ ꓠꓲ ꓕꓱ ꓡꓱ ꓕꓴ ꓩꓴ ꓡ ꓕꓽ ꓗꓸ ꓠꓯꓸ ꓠꓽ ꓣꓳ ꓟꓽ ꓓꓵꓽ ꓙ ꓔꓳꓸ ꓫꓵꓽ ꓟꓲ ꓮꓽ ꓙꓵ ꓒꓬꓱꓼ ꓡ ꓗꓴ ꓥ꓿ ꓖꓳ ꓡꓱ ꓥ ꓟ ꓑꓶꓸ ꓓꓴ ꓕꓱ ꓟ ꓠꓽ ꓪꓴ-ꓢ ꓠꓲ ꓬꓲ ꓤ ꓬꓲ ꓠꓱ ꓔꓯ ꓠꓬ ꓥ ꓤ ꓕꓱ ꓟ ꓠꓽ ꓠꓲ ꓓꓻ ꓐꓷ ꓥ ꓐꓯ ꓡ ꓕꓽ ꓕꓱ ꓡꓱ ꓟꓲ ꓠꓯ ꓕꓲ ꓛꓱꓽ ꓟ ꓡꓰ ꓔ ꓡ꓾ ꓧꓪꓽ ꓖꓳ ꓓꓱ ꓕꓲ ꓛꓱꓽ ꓟ ꓡꓰ ꓔ ꓡ ꓕꓽ ꓢꓲ ꓠꓲ ꓓꓻ ꓒ ꓢꓷꓸ ꓒ ꓟꓲ ꓒꓬꓱꓼ ꓡ ꓠꓹ ꓥ꓿ ꓖꓳ ꓕꓯ ꓠꓬ ꓪꓴ-ꓢ ꓟꓲ ꓓꓳꓽ ꓡꓰ ꓙꓳ ꓡ꓿ ꓟꓴꓽ ꓗꓪ ꓛꓲ ꓡꓰ ꓠꓬ ꓠꓽ ꓥꓪ ꓠꓲ ꓠꓴ ꓔꓯ ꓤ ꓠꓱ ꓟ ꓕꓱ ꓟꓬ ꓣꓳ ꓖꓶ ꓦ ꓓꓴ ꓟ ꓠꓽ ꓠꓲ ꓮ ꓒꓴ ꓟ ꓖꓶ ꓕꓱ ꓡꓱ ꓗ ꓡ ꓐꓷ꓾ ꓮ ꓠꓽ ꓟ ꓖꓶ ꓕꓱ ꓡꓱ ꓔꓲ ꓟꓲꓽ ꓓꓽ ꓟ ꓔꓲ ꓬꓰ ꓡ ꓐꓷ꓾ ꓮ ꓠꓽ ꓠꓴ ꓬꓲ ꓐꓹ ꓐ ꓟꓹ ꓟ ꓟ ꓖꓶ ꓠꓲ ꓮꓽ ꓘꓶꓸ ꓓꓲ ꓜꓳꓽ ꓪ꓿ ꓪꓴ-ꓢ ꓕꓱ ꓡꓱ ꓐꓯ ꓡ ꓥꓳ꓿ ꓕꓲ ꓣꓳ ꓢꓴ ꓡꓰ ꓣꓳ ꓟꓸ ꓡꓰ ꓟꓲ ꓔꓯ ꓢꓲ ꓗꓰꓹ ꓪꓴ ꓠꓬꓲ ꓚꓱꓹ ꓠꓬꓲ ꓗꓰꓹ ꓬꓰ ꓠꓬꓲ ꓗꓷ ꓕꓽ ꓠꓬ ꓟꓳ ꓠꓬꓲ ꓟꓴꓽ ꓗꓪ ꓦꓬꓼ ꓖꓶ ꓟꓲ ꓓꓳꓽ ꓑ ꓒꓲꓼ ꓮ ꓡꓲ ꓗ ꓠꓴ ꓔꓯ ꓖꓶ ꓥꓪ ꓣꓳ ꓛꓲ ꓔꓲ ꓖꓶ ꓦ ꓡꓰ ꓗ ꓮ ꓗꓪ ꓖꓰ ꓖꓴ ꓪ ꓟꓯꓼ ꓠꓴ ꓟ ꓣꓳ ꓔꓯ ꓐꓯ ꓡ ꓘꓴ ꓥ꓿ ꓖꓳ ꓡꓱ ꓥ ꓟ ꓑꓶꓸ ꓓꓴ ꓕꓱ ꓡꓱ ꓫꓵꓽ ꓒꓬꓱꓼ ꓡ ꓠꓹ ꓟ ꓠꓬ ꓕꓲ ꓪꓴ-ꓢ ꓔꓯ ꓪꓽ ꓘꓴ ꓡꓯꓼ ꓙꓱˍ ꓟ ꓗꓪ ꓐꓰ ꓥ ꓡꓳ꓿ ꓣꓳ ꓠꓬ ꓒꓴ ꓐꓶꓻ ꓠ ꓔ ꓥꓳ꓾ ꓒꓴ ꓐꓶꓻ ꓓꓴ ꓟꓽ ꓙꓳ꓿ ꓢꓷꓸ ꓠꓲꓹ ꓢꓳꓺ ꓟ ꓗꓪ ꓙꓲˍ ꓟ ꓢꓳ ꓦꓲ ꓗꓪ ꓢꓳ ꓝꓲ ꓒꓵꓽ ꓟ ꓣꓳ ꓟꓽ ꓙꓳ꓿ ꓐꓹ ꓐ ꓪꓴ-ꓢꓺꓳ꓾ ꓥꓪ ꓤ ꓠꓱ ꓟ ꓪꓴꓽ ꓡ ꓕꓽ ꓬꓲ ꓚꓱꓽ ꓟ ꓠꓴ ꓖꓶ ꓡꓯ꓿ ꓶꓻ ꓤ ꓫꓱꓹ ꓤ ꓟꓲ ꓠꓴ ꓧꓳꓽ ꓖꓶ ꓢꓲ ꓤ ꓠꓱ ꓕꓱ ꓕꓱ ꓔꓯ ꓙꓲˍ ꓟ ꓒꓬꓱꓼ ꓡ ꓠꓹ ꓟ ꓪꓴꓽˍ ꓟ ꓠꓯꓸꓼ ꓗꓪ ꓒꓬꓱꓼ ꓡ ꓠꓹ ꓟ ꓠꓴ ꓡꓰ ꓬꓰ ꓙ ꓡꓯ ꓐꓯ ꓓꓴ ꓟ ꓣꓳ ꓠꓬ ꓤ ꓠꓱ ꓐꓱ ꓶ ꓕꓱ ꓡꓱ ꓬꓰ ꓕꓯ ꓠꓬ ꓣꓳ ꓤ ꓣꓳ ꓠꓱ ꓥ ꓟꓲ ꓪꓴꓽ ꓡ ꓢꓷꓸ ꓡ ꓕꓯ ꓪꓴ-ꓢ ꓟꓲ ꓓꓳꓽ ꓡꓰ ꓙꓳ ꓡ꓾ ꓣꓳ ꓟꓲ ꓓꓳꓽ ꓡꓰ ꓙꓳ ꓡ꓿ ꓮ ꓐꓶ ꓣꓳ ꓤ ꓣꓳ ꓠꓱ ꓟ ꓙꓲ ꓙꓲ ꓟꓲ ꓓꓳꓽ ꓙꓳˍ ꓕꓽ ꓕꓲ ꓟ ꓡꓰ ꓟ ꓤ ꓠꓱ ꓥ ꓐꓯ ꓕꓽ ꓠꓽ ꓠꓲ ꓳ' ꓟ ꓬꓲ ꓒꓽ ꓟ ꓕꓱ ꓡꓱ ꓟꓬ ꓢꓴ ꓟ ꓠꓯ ꓐꓯ ꓕꓽ ꓬꓲ ꓒꓽ ꓬꓲ ꓟ ꓖꓶ ꓗꓹ ꓛꓲˍ ꓟꓽ ꓥ ꓡ꓿ ꓣꓳ ꓤ ꓣꓳ ꓠꓱ ꓤ ꓢ ꓔꓬ ꓢ ꓡ ꓕꓽ ꓬꓲ ꓒꓽ ꓬꓲ ꓟ ꓖꓶ ꓠꓲ ꓟꓳꓽ ꓡ ꓡꓰ ꓫꓵ ꓠꓬ ꓢꓶꓽ ꓟꓲꓸ ꓓꓽ ꓥꓳ ꓡꓯ꓾ ꓫꓵꓻ ꓡ ꓡꓰ ꓠꓬ ꓢꓶꓽ ꓟꓲꓸ ꓓꓽ ꓥꓳ ꓡꓯ꓿ ꓥꓪ ꓜꓲꓼ ꓦꓬꓼ ꓠꓬꓲ ꓗꓪ ꓖꓶ ꓠꓲ ꓤ ꓠꓱ ꓐꓴ ꓖꓶ ꓤ ꓢ ꓔꓬ ꓢ ꓢꓲ ꓠꓲ ꓗꓹ ꓗꓹ ꓛꓲ ꓛꓲ ꓦꓵꓻ ꓖꓶ ꓡ ꓪ꓿ ꓐꓯ ꓠꓲ ꓕꓱ ꓡꓱ ꓗꓹ ꓛꓲ ꓓꓴ ꓪꓴ-ꓢ ꓟꓲꓽ ꓙꓬ ꓡꓰ ꓞꓳ ꓤ ꓟꓲꓽ ꓙꓬ ꓡꓰ ꓚꓲ ꓛꓬ ꓢꓯꓸ ꓔꓬ ꓟ ꓜꓶꓻ ꓗꓪ ꓡꓰ ꓗꓹ ꓛꓲ ꓠꓲꓹ ꓢ ꓓꓴ ꓦꓬꓼ ꓠꓬꓲ ꓗꓳꓸ ꓪ ꓥ꓿ ꓖꓳ ꓡꓱ ꓠꓬꓲ ꓞꓲ ꓣꓳ ꓢꓴ ꓤ ꓠꓱ ꓐꓴ ꓔꓯ ꓮꓽ ꓔꓳ ꓬꓲ ꓙꓵꓹ ꓕꓽ ꓟꓶ ꓡꓰ ꓝꓲ ꓐꓰ ꓕꓱ ꓡꓱ ꓢꓯꓼ ꓖꓶ ꓠꓲꓹ ꓫꓵˍ ꓥ꓿ ꓕꓲ ꓧꓪꓹ ꓕꓲ ꓧꓪꓹ ꓓꓵꓽ ꓙꓽ ꓕꓽ ꓕꓱ ꓡꓱ ꓥꓳ꓿ ꓮ ꓟꓶ ꓠꓬꓲꓸ ꓟꓲ ꓣꓳ ꓤ ꓣꓳ ꓠꓱ ꓐꓱ ꓶ ꓟ ꓬꓲ ꓙꓵꓽ ꓟ ꓬꓲ ꓖꓳꓽ ꓟ ꓮꓽ ꓘꓶꓸ ꓕꓽ ꓙꓳ ꓝꓲ ꓐꓰ ꓢꓯꓼ ꓖꓶ ꓠꓲꓹ ꓫꓵˍ꓿ ꓬꓲ ꓙꓵꓽ ꓟ ꓬꓲ ꓖꓳꓽ ꓙꓳ ꓕꓯ ꓬꓳꓸ ꓠꓶꓸ ꓟ ꓗꓪ ꓟꓽ ꓥ ꓫꓵꓽ ꓬꓲ ꓫꓸ ꓠꓽ ꓬꓲ ꓫꓸ ꓞꓳ ꓩꓴ ꓡ꓿ ꓣꓳ ꓠꓽ ꓐꓶ ꓬꓰ ꓥꓳꓽ ꓟꓽ ꓢꓷꓸ ꓩꓯꓸ-ꓢꓲ-ꓐꓴ ꓮꓸ ꓫꓵ ꓮꓸ ꓫꓵ ꓔꓱꓹ ꓠꓬꓲˍ ꓟ ꓗꓪ ꓪꓴ-ꓢ ꓔꓯ ꓔꓳꓹ ꓥꓳꓽ ꓟ ꓡꓯꓼ ꓧꓹ ꓥꓳꓽ ꓟ ꓟꓽ ꓢꓲꓽ ꓟꓽ ꓫꓬ ꓥꓳꓽ ꓟ ꓬꓲ ꓫꓸ ꓠꓽ ꓬꓲ ꓫꓸ ꓗꓪ ꓕꓱ ꓡꓱ ꓔꓱꓹ ꓠꓬꓲ ꓪꓽ ꓮ ꓡꓲ ꓠꓬꓲ ꓮ ꓡꓲ ꓓꓳ ꓡꓳꓹ ꓬꓰ ꓠꓬ ꓬꓳꓼ ꓬꓲ ꓗ ꓘꓶꓽ ꓟ ꓒꓴ ꓟꓽ ꓗꓴꓸ ꓔ ꓗꓪ ꓠꓬꓲ ꓥꓳ ꓡꓯ꓿ ꓕꓱ ꓟ ꓬꓲ ꓘꓶꓽ ꓟ ꓑ ꓒꓴ ꓠꓬ ꓮꓸ ꓫꓵˍ ꓟꓲ ꓠꓲꓽ ꓥꓳꓽ ꓢꓲ ꓥꓪꓽ ꓟꓲ ꓮꓽ ꓙꓵ ꓓꓳ ꓡ ꓥꓳ ꓡꓯ꓿ ꓪꓴꓸ ꓕꓳ ꓟ ꓡꓰ ꓓꓳ ꓓꓵꓽ ꓠꓬꓹ ꓕꓽ ꓠꓽ ꓠꓲ ꓣꓳ ꓤ ꓣꓳ ꓠꓱ ꓔꓯ ꓠꓬ ꓪꓴꓸ ꓠꓶꓸ ꓗꓪ ꓘꓶꓻ ꓡꓶꓽ ꓡꓰ ꓪꓴꓽ ꓡ ꓠꓹ ꓟ ꓬꓰ ꓫꓸ ꓡꓰ ꓥ ꓡ꓿ ꓪꓴꓸ ꓡꓰ ꓥ ꓟ ꓑꓶꓸ ꓓꓴ ꓕꓲ ꓑꓹ ꓠꓬ ꓥꓪ ꓜꓳꓽ ꓟꓸ ꓟꓲ ꓝꓲꓸ ꓟ ꓕꓲ ꓗꓪ ꓵ ꓡꓯ꓿ ꓥꓪ ꓮꓸ ꓟꓲꓽꓳ ꓕꓲ ꓑꓹ ꓠꓬ ꓟꓴꓽ ꓖꓪ ꓕꓲ ꓚꓱꓹ ꓟ ꓠꓴ ꓔꓯ ꓖꓪ ꓢꓳ ꓢꓲꓽ ꓡꓯ꓿ ꓢꓯꓼ ꓠꓬꓲꓽ ꓟ ꓟꓸ ꓖꓪ ꓠꓲ ꓢꓯꓼ ꓢ ꓟ ꓟꓸ ꓖꓪ ꓠꓲ ꓐꓹ ꓑꓸ ꓒ ꓟ ꓟꓸ ꓖꓪ ꓠꓲ ꓢꓷꓸ ꓠꓲꓹ ꓙꓳꓽ ꓦꓬ ꓛꓬ ꓠꓬ ꓙꓳꓽ ꓦꓬ ꓚꓳ ꓡ ꓡ ꓠꓬ ꓕꓳ ꓵ ꓚꓲꓸ ꓟ ꓕꓲ ꓟ ꓐꓯ ꓟ ꓬꓲ ꓔꓯ ꓬꓲ ꓙꓲꓽ ꓟ ꓬꓲ ꓖꓳꓽ ꓟꓽ ꓗꓷ ꓡꓰ ꓠꓽ ꓜꓳꓽ ꓥ꓾ ꓬꓲ ꓟꓯꓻ ꓘꓴ ꓡ ꓜꓳꓽ ꓗꓽ ꓠꓬꓹ ꓙꓲˍ ꓟꓲ ꓙꓳˍ ꓠꓯ ꓪꓴꓸ ꓡꓰ ꓥ ꓟꓲ ꓮꓽ ꓘꓶꓹ ꓬꓲ ꓖꓳꓽ ꓟ ꓕꓽ ꓗꓷ ꓡꓰ ꓝꓲ꓿ ꓪꓴꓸ ꓕꓽ ꓠꓬ ꓤ ꓠꓱ ꓠꓯꓸꓼ ꓗꓪ ꓠꓽ ꓠꓲ ꓮ ꓡꓲ ꓥ ꓟꓲ ꓠꓬꓲꓸ ꓟꓲ ꓣꓳꓽ ꓠꓯ ꓣꓳꓽ ꓮꓸ ꓫꓵ ꓬꓰ ꓠ ꓔ ꓐꓯ ꓡ ꓡꓳꓽ ꓟꓲꓽ ꓕꓳ ꓟ ꓗ ꓙꓰ ꓗ ꓘꓴ ꓟ ꓟꓸ ꓪꓴꓽ ꓠ ꓔ꓿ ꓡꓳꓽ ꓟꓲꓽ ꓟꓬ ꓛꓲ ꓡꓰ ꓠꓲ ꓫꓸ ꓔꓳ ꓓꓴ ꓟꓽ ꓙꓳ ꓐꓯ ꓔꓳꓹˍ ꓟ ꓡꓯ ꓐꓯ ꓔ ꓕꓲ ꓗꓪ ꓙꓰˍ ꓥ ꓐꓯ ꓗꓳꓸ ꓡ ꓪ꓿ ꓦ ꓐꓯ ꓠꓯ ꓪ ꓔꓯ ꓣꓳ ꓤ ꓣꓳ ꓠꓱ ꓟꓲ ꓓꓳꓽ ꓙꓳ ꓡꓯ ꓥ꓿ ꓮꓸ ꓫꓵ ꓐꓯ ꓗꓷ ꓮ ꓐꓯ ꓦ ꓡꓲ ꓐꓯ ꓥ ꓟꓽ ꓢꓲ ꓚꓬꓹ ꓚꓬꓹ ꓟꓽ ꓠ ꓮ ꓡꓲ ꓐꓯ ꓙꓳ ꓐꓯ ꓮ ꓡꓲ ꓐꓯ ꓙꓳ ꓐꓯ ꓕꓲ ꓡꓰ ꓠ ꓠꓬꓲ ꓗꓹ ꓕꓽ ꓣꓳ ꓤ ꓠꓱ ꓠꓱ ꓠꓹ ꓮ ꓐꓽ ꓟ ꓗꓹ ꓛꓲˍ ꓡ꓿ ꓮꓸ ꓫꓵ ꓫꓸ ꓔꓳ ꓫꓸ ꓒꓯꓼ ꓪꓴꓸ ꓡꓰ ꓐꓯ ꓡ ꓗ ꓡ ꓥꓳ ꓡꓯ ꓥ ꓟꓽ ꓢꓷꓸ ꓔ ꓮ ꓗ ꓡ ꓥꓳ ꓡꓯ꓿ ꓧꓪꓽ ꓒꓴ ꓥꓳꓽ ꓡꓰ ꓢꓷꓸ ꓡꓰ ꓝꓲ꓾ ꓧꓪꓽ ꓠꓯ ꓥꓳꓽ ꓡꓰ ꓢꓷꓸ ꓡꓰ ꓝꓲ꓾ ꓡꓳꓽ ꓟꓲꓽ ꓥꓳꓽ ꓡꓰ ꓢꓷꓸ ꓡꓰ ꓝꓲ ꓔ꓿ ꓮ ꓗꓪ ꓙꓰ ꓡꓰ ꓠꓲ ꓒꓬꓱꓽ ꓟꓬ ꓡ ꓮꓸ ꓔꓳꓸ ꓡꓰ ꓐꓰ ꓐ ꓡꓱ ꓡꓱ ꓔ ꓥꓳ ꓡꓯ ꓥ꓿ ꓮꓸ ꓫꓵ ꓔꓯ ꓫꓸ ꓔꓳꓸ ꓓꓴ ꓟꓽ ꓙꓳ ꓡꓯ꓿ ꓙꓳ ꓙꓳ ꓓꓰꓽ ꓗ ꓖꓰ ꓡꓰ ꓠꓲ ꓚ ꓡꓰ ꓚ ꓓꓴ ꓟꓽ ꓙꓳ꓿ ꓬꓲ ꓪꓽ ꓢꓲ ꓣꓳ ꓔꓯ ꓙꓳ ꓫꓸ ꓔꓳ ꓗꓹ ꓠꓬꓲ ꓝꓲ ꓣꓳ ꓤ ꓣꓳ ꓠꓲ ꓤ ꓐ ꓡꓱ ꓤ ꓐ ꓡꓱ ꓔꓶ ꓙꓳ ꓤ ꓮꓽ ꓐꓽ ꓟ ꓡꓰ ꓟꓲ ꓓꓳꓽ ꓙꓳ ꓗꓽ ꓡꓰ ꓗꓹ ꓛꓲ ꓠꓲꓽ ꓟ ꓡꓰ ꓢ ꓜꓶꓻ ꓡꓰ ꓙꓳ ꓠꓻ ꓓꓴ ꓡꓰ ꓟꓽ ꓙꓳ ꓡ꓿ ꓖꓪ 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 ꓝꓲꓸ ꓝꓲꓸ ꓐꓯ ꓠꓲ ꓖꓪ ꓙꓳ ꓫꓬꓹ ꓪ ꓖꓪ ꓐꓯ ꓝꓲꓸ ꓝꓲꓸ ꓐꓯ ꓠꓲ ꓮ ꓡꓲ ꓪꓴꓸ ꓓꓵꓽ ꓟ ꓡꓰ ꓗꓽ ꓐꓳ ꓓꓴ ꓪꓽ ꓑꓶꓸ ꓓꓴ ꓔꓲ ꓔ ꓠꓽ ꓠꓽ ꓠꓲꓹ ꓟ ꓶꓻ ꓡꓲꓽ ꓠꓬꓲꓸ ꓞꓹ ꓕꓽ ꓠꓽ ꓢꓴ ꓔꓯ ꓟꓽ ꓠ ꓡꓰ ꓣꓳ ꓔꓯ ꓠ ꓡ ꓢꓴ ꓗꓹ ꓛꓲ ꓓꓴ ꓟꓽ ꓙꓳ ꓥꓳ ꓢꓯꓸ ꓖꓶ ꓛꓳꓽ ꓒꓯꓹ ꓟꓽ ꓙꓳ ꓗꓹ ꓛꓲ ꓓꓴ ꓟꓽ ꓙꓳ ꓡ ꓕꓽ ꓪꓴꓸ ꓡꓰ ꓗ ꓡ ꓥꓳ ꓡꓯ꓿ ꓪꓴꓸ ꓡꓰ ꓟꓽ ꓗꓷ ꓠꓹ ꓟ ꓐꓱ ꓶ ꓟ ꓠꓽ ꓠꓲ ꓮ ꓡꓲ ꓠꓬꓲ ꓠ ꓔ ꓥ ꓐꓯ ꓕꓽ ꓠꓲ ꓞꓲ ꓣꓳˍ ꓟ ꓦꓬꓼ ꓠꓬꓲ ꓗꓪ ꓡꓰ ꓣꓳ ꓔꓯ ꓪꓴ-ꓢ ꓡꓰ ꓕꓲ ꓠꓬ ꓒꓵꓽ ꓫꓵꓽ ꓔꓲ ꓠꓲ ꓣꓳ ꓛꓱꓼ ꓡꓰ ꓔꓳꓸ ꓫꓵꓽ ꓔꓲ ꓕꓱ ꓡꓱ ꓖꓶ ꓗꓹ ꓡ ꓠꓬꓲ ꓪꓴ-ꓢ ꓠꓴ ꓔꓯ ꓖꓶ ꓫꓸ ꓟꓴ ꓟ ꓥ ꓖꓶ ꓠꓲ ꓥ ꓤ ꓠꓱ ꓟ ꓔꓯ ꓕꓱ ꓡꓱ ꓔꓲ ꓪꓴꓽ ꓡ ꓟꓴ ꓡ ꓠꓹ ꓟ ꓕꓱ ꓡꓱ ꓬꓰ ꓠꓹ ꓟ ꓔꓲ ꓓꓵꓽ ꓙˍ ꓟ ꓥꓪ ꓠꓽ ꓬꓰ ꓟꓽ ꓗꓴꓸ ꓟ ꓪꓴ-ꓢ ꓠꓴ ꓔꓲ ꓡꓯꓼ ꓫꓵ ꓛꓳꓽ ꓬꓰ ꓟ ꓢꓲ ꓠꓲ ꓟ ꓖꓶ ꓡꓰˍ ꓟ ꓐꓯ ꓕꓽ ꓗꓸ ꓠꓯꓸ ꓟ ꓦꓬꓼ ꓠꓬꓲ ꓠꓯꓸꓼ ꓗꓪ ꓣꓳ ꓤ ꓣꓱꓽ ꓠꓱ ꓐꓴ ꓮ ꓟꓶ ꓮ ꓠꓬꓲ ꓣꓳ ꓤ ꓣꓱꓽ ꓠꓱ ꓕꓲ ꓠꓶꓸ ꓕꓲ ꓜꓴꓻ ꓟ ꓪꓴꓽ ꓡ ꓕꓽ ꓕꓲ ꓗꓪ ꓚꓬꓼ ꓪꓽ ꓔꓯ ꓗꓪꓽ ꓢꓴ ꓡꓰ ꓒꓬꓱꓼ ꓡ ꓘꓴ ꓥ꓿ ꓮꓸ ꓫꓵ ꓟꓲ ꓟꓵ ꓖꓶ ꓕꓱ ꓡꓱ ꓖꓶ ꓪꓴ-ꓢ ꓠꓲ ꓢꓲ ꓬꓲꓼ ꓡ ꓥꓳ ꓢꓯꓸ ꓥ꓿ ꓕꓱ ꓡꓱ ꓗ ꓡ ꓕꓽ ꓓꓻ ꓒ ꓢꓷꓸ ꓒ ꓢ ꓗꓪ ꓓꓯ ꓒ ꓢꓷꓸ ꓠꓲꓹ ꓙꓳ ꓒ ꓒꓬꓱꓼ ꓡ ꓕꓽ ꓪꓴ-ꓢ ꓟꓲ ꓓꓳꓽ ꓡꓰ ꓓꓳ ꓡ ꓣꓳ ꓡꓰ ꓠꓲꓹ ꓟ ꓢ ꓡ ꓕꓱ ꓡꓱ ꓒꓬꓱꓼ ꓡ ꓠꓹ ꓟ ꓐꓱ ꓶ ꓟ ꓠꓬ ꓞꓲ ꓣꓳ ꓢꓴ ꓟ ꓤ ꓠꓱ ꓐꓴ ꓔꓯ ꓠꓬ ꓬꓲ ꓜꓲ ꓐꓰ ꓫꓬꓹ ꓔꓱꓹ ꓠꓹ ꓟ ꓮ ꓡꓲ ꓐꓰ ꓫꓬꓹ ꓑꓱ ꓡꓯꓽ ꓘꓳ ꓠꓹ ꓟ ꓕꓽ ꓟꓲ ꓡꓰ ꓝꓲ꓿ ꓮ ꓡꓲꓳ ꓐꓯ ꓠꓬ ꓠꓬꓲꓸ ꓟꓲ ꓢꓷꓸ ꓠꓲꓹ ꓠꓯꓸꓼ ꓗꓪ ꓮꓸ ꓓꓲꓽ ꓘꓶꓻ ꓡꓶꓽ ꓓꓴ ꓟ ꓕꓳ ꓡ ꓢ ꓕꓱ ꓟ ꓪꓴꓸ ꓠꓬꓲ ꓣꓳ ꓤ ꓣꓳ ꓠꓱ ꓞꓰꓻ ꓡꓰ ꓚꓱꓹ ꓥ꓿ ꓡꓳꓽ ꓟꓲꓽ ꓟꓵꓽ ꓗꓪ ꓠꓬ ꓬꓯꓼ ꓒꓬꓸ ꓪꓴꓸ ꓠꓬꓲ ꓤ ꓠꓱ ꓞꓰꓻ ꓡꓰ ꓥ꓿ ꓠꓬꓲꓸ ꓟꓲ ꓣꓳ ꓟꓵꓽ ꓗꓪ ꓠꓽ ꓕꓳ ꓡ ꓢ ꓪꓴꓸ ꓠꓬꓲ ꓤ ꓠꓱ ꓟ ꓢꓯꓼ ꓐꓽ ꓡꓰ ꓖꓴ꓾ ꓠꓬ ꓢꓶꓽ ꓡꓰ ꓶꓻ ꓡꓰ ꓖꓴ꓾ ꓠꓸ ꓑꓳ ꓡꓰ ꓔꓲ ꓗꓪ ꓙꓳ ꓣꓳ ꓗꓯ ꓞꓳꓹ ꓦ ꓢꓲ ꓠꓲ ꓩꓴ ꓚꓳ ꓡ ꓕꓽ ꓠꓸ ꓑꓳ ꓡꓰ ꓐꓳꓽ ꓡꓰ ꓖꓴ꓾ ꓠꓬ ꓢꓶꓽ ꓡꓰ ꓠꓬꓲ ꓟꓽ ꓟꓳ ꓗ ꓡ ꓕꓽ ꓠꓽ ꓠꓲ ꓠꓲꓹ ꓟ ꓢ ꓓꓴ ꓠꓽ ꓟꓽ ꓙꓳ ꓡ꓿ ꓖꓳ ꓡꓱ ꓠꓬꓲ ꓕꓱ ꓡꓱ ꓫꓵꓽ ꓔꓯ ꓥ ꓟꓲ ꓠꓴ ꓙꓵꓽ ꓘꓴꓻ ꓕꓽ ꓠꓴ ꓟꓸ ꓘꓴꓻ ꓕꓽ ꓬꓲ ꓜꓲꓽ ꓟ ꓙ ꓖꓴ ꓙ ꓡꓯꓸ ꓗ ꓡ ꓕꓽ ꓠꓴ ꓔꓯ ꓟꓸ ꓟꓽ ꓠꓺ ꓟ ꓪꓴꓸ ꓕꓽ ꓗꓰꓹ ꓥꓳ ꓢꓯ꓾ ꓮ ꓡꓲ ꓪꓴꓽ ꓟ ꓪꓴꓽ ꓓꓰ ꓡ ꓥꓳ ꓢꓯ꓿ ꓮ ꓡꓲ ꓥ ꓪ ꓑꓶꓸ ꓓꓴ ꓦꓬꓼ ꓙꓳ ꓠꓬꓲ ꓙꓳ ꓕꓽ ꓙꓲ ꓙꓲ ꓬꓰ ꓡꓯ ꓐꓯ ꓠꓴ ꓟ ꓔꓯ ꓢꓲ ꓕꓱ ꓡꓱ ꓢꓯꓼ ꓖꓶˍ ꓥ꓿ ꓮ ꓕꓽ ꓣꓳ ꓤ ꓣꓳ ꓠꓱ ꓔꓯ ꓟꓳꓸ ꓡꓰ ꓙꓲˍ ꓟ ꓚꓱꓹ ꓗꓪ ꓒꓬꓱꓼ ꓡ ꓠꓹ ꓟ ꓐꓱ ꓶ ꓠꓬ ꓚ ꓟꓲꓽ ꓚ ꓟꓸ ꓖꓶ ꓠ ꓔ꓿ ꓮꓸ ꓫꓵ ꓚ ꓟꓲꓽ ꓚ ꓟꓸ ꓖꓶ ꓠ ꓔ꓿ ꓮꓽ ꓐꓽ ꓟ ꓔꓯ ꓮꓽ ꓘꓶꓹ ꓟꓸ ꓠꓸ ꓟ ꓡ ꓞꓳ ꓚ ꓟꓲꓽ ꓚ ꓟꓸ ꓖꓴ ꓟ ꓮꓽ ꓠꓯ ꓕꓱ ꓡꓱ ꓔꓯ ꓠꓴ ꓢꓷꓸ ꓔ ꓟ ꓢꓲꓽ ꓫꓬ ꓕꓳ ꓶ ꓗꓪ ꓟ ꓚ ꓟꓲꓽ ꓟꓲ ꓙꓳˍ ꓥꓳ꓿ ꓥ ꓠꓬ ꓞꓳ ꓟꓳꓽ ꓠꓲ ꓚ ꓩꓴ ꓡ ꓟ ꓚ ꓟꓲꓽ ꓟꓲ ꓙꓳˍ ꓥ꓿ ꓮ ꓡꓲ ꓗꓸ ꓚꓵ ꓙꓳ ꓙꓳˍ ꓔꓳꓸ ꓫꓵꓽ ꓥ ꓥ ꓔꓳꓸ ꓫꓵꓽ ꓕꓱ ꓡꓱ ꓚ ꓟꓸ ꓖꓴ꓿ ꓪꓴꓸ ꓕꓯ ꓬꓲ ꓪꓽ ꓜꓶꓻ ꓦꓬꓼ ꓠꓬꓲ ꓠꓯꓸꓼ ꓗꓪ ꓮꓽ ꓐꓽ ꓟ ꓔꓯ ꓟꓸ ꓟꓽ ꓠ ꓢꓴ ꓜꓶꓻ ꓠꓯꓸꓼ ꓗꓪ ꓕꓱ ꓡꓱ ꓗꓷ ꓡꓰˍ ꓥ꓿ ꓞꓳ ꓟꓳꓽ ꓔꓯ ꓐꓯ ꓟꓽ ꓓ ꓢꓴ ꓔꓯ ꓠꓬ ꓮꓽ ꓠꓱ ꓗꓪ ꓬꓲ-ꓡꓲ-ꓫꓸ ꓔꓯ ꓪꓴꓸ ꓓꓲꓽ ꓒꓽꓳ ꓓꓯ ꓙꓰ ꓦ ꓐꓯ ꓕꓽ ꓙ ꓖꓴ ꓡꓯꓸ 42 ꓣꓳ ꓔꓯ ꓪꓴꓽ ꓟ ꓠꓬꓲꓽ ꓟ ꓠꓲ ꓘꓳꓼ ꓢꓰꓹ ꓪꓴ ꓫꓵꓽ ꓤ ꓬꓳ-ꓢꓷ ꓠꓬ ꓪꓴ ꓮꓽ ꓐꓽ ꓟ ꓔꓯ ꓮ ꓡꓲ ꓐꓯ ꓓꓻ ꓕꓯ ꓬꓲ ꓜꓶꓻ ꓦꓬꓼ ꓠꓬꓲ ꓗꓪ ꓬꓲ-ꓙꓲ ꓟꓵꓽ ꓗꓪ ꓜꓽ ꓙꓵꓽ ꓢꓲꓽ ꓒ ꓒꓬꓱꓼ ꓡ ꓢꓲ ꓜꓶꓻ ꓙꓳ ꓟꓯꓻ ꓙꓳ ꓢꓲ 110 ꓘꓳꓼ ꓢꓯꓸ ꓔꓬ ꓢꓲ ꓠꓲ ꓮꓸ ꓓꓲꓽ ꓟꓲ ꓓꓳꓽ ꓙꓳ ꓢꓴ ꓙꓵꓽ ꓢꓴ ꓗꓪꓽ ꓢꓴ ꓒꓬꓱꓼ ꓡꓳ ꓫꓵꓽ ꓤ ꓮ-ꓐꓶ-ꓢ-ꓡꓱ ꓐꓴ ꓓ-ꓪꓵ ꓔꓯ ꓒꓳꓹ ꓔꓳꓹˍ ꓕꓯ ꓠꓬ ꓬꓳꓸ ꓞꓱꓽ ꓟ ꓕꓲ ꓫꓵꓽ ꓤ ꓠꓬ ꓔꓳꓹ ꓛꓲ ꓤ ꓠꓲ ꓙꓳˍ ꓐꓷꓼ ꓠꓲ ꓐꓽ ꓥꓶ ꓢ ꓕꓶꓻ ꓙꓳ ꓗꓸ ꓢꓰꓹ ꓶ ꓫꓵꓽ ꓤ ꓕꓱ ꓡꓱ ꓬꓲ ꓜꓲ ꓓꓴ ꓓꓴ ꓤ ꓚꓲ ꓟꓶ ꓠꓸ ꓣꓳ ꓕꓱ ꓡꓱ ꓚ ꓟꓸ ꓖꓴ ꓠꓯ ꓮꓽ ꓠꓱ ꓥꓳꓽ ꓟ ꓕꓱ ꓡꓱ ꓚ ꓟꓸ ꓖꓴ ꓕꓽ ꓕꓱ ꓫꓵꓽ ꓠꓬ ꓣꓳ ꓡꓲ ꓢꓴ ꓥꓳꓽ ꓗꓪ ꓠꓬ ꓮꓽ ꓘꓶꓸ ꓟꓽ ꓙꓳ ꓖꓳ ꓡꓱ ꓶ ꓧꓪꓽ ꓒꓴ ꓟꓵꓽ ꓧꓪꓽ ꓒꓴ ꓥꓳꓽ ꓗꓪ ꓠꓬ ꓥ ꓤ ꓠꓱ ꓤ ꓢꓳ ꓓꓴ ꓕꓳ ꓶ ꓬꓲ ꓙꓱꓽ ꓤ ꓙꓳ ꓠꓲ ꓬꓲ ꓙꓱꓽ ꓤ ꓢꓴ ꓠꓲ ꓕꓱ ꓡꓱ ꓕꓱ ꓡꓱ ꓮꓽ ꓫꓵꓹ ꓫꓵꓽ ꓮꓽ ꓘꓶꓸ ꓬꓰ ꓡꓰ ꓬꓲ ꓟꓯꓼ ꓗꓳꓸ ꓡꓰ ꓛꓲ ꓙꓳ ꓮ ꓗꓪ ꓧꓪꓽ ꓒꓴ ꓕꓳ ꓶ ꓗꓪ ꓐꓯˍ ꓟ ꓥ ꓠꓴꓽ ꓤ ꓥ ꓠꓴꓽ ꓖꓶ ꓕꓲ ꓧꓪꓸ ꓤ ꓢꓷꓸ ꓝꓳˍ ꓤ ꓑꓸ ꓑꓸ ꓟ ꓐꓵ ꓡ ꓪꓴ ꓢꓲ ꓠꓲ ꓮ ꓟ ꓠꓲ ꓑꓸ ꓑꓸ ꓟ ꓪꓴꓻ ꓡ ꓔ ꓮ ꓠꓯꓹ ꓮ ꓟ ꓪꓴꓽ ꓠꓴ ꓔꓯ ꓫꓸ ꓟꓴ ꓑꓸ ꓑꓸ ꓟ ꓐꓯ ꓔ ꓮ ꓟ ꓔꓯ ꓔ ꓫꓸ ꓟꓴ ꓖꓪ ꓑꓸ ꓑꓸ ꓫꓸ ꓒ ꓪꓴꓽ ꓔꓯ ꓫꓸ ꓟꓴ ꓐꓯ ꓐꓯ ꓣꓳ ꓑꓸ ꓑꓸ ꓫꓸ ꓒ ꓪꓴꓽ ꓔꓯ ꓙꓰ ꓤ ꓠꓴ ꓫꓸ ꓟꓴ ꓪ ꓠꓴ ꓠꓲ ꓑꓸ ꓑꓸ ꓪꓴꓽ ꓫꓸ ꓪ ꓢꓲ ꓥ ꓜꓽ ꓪ ꓡꓰ ꓐꓯ ꓬꓲ ꓥ ꓔꓯ ꓔ ꓫꓸ ꓟꓴ ꓖꓪ ꓦ ꓟꓲ ꓬꓲꓻ ꓒ ꓪꓴꓽ ꓔꓯ ꓫꓸ ꓟꓴ ꓐꓯ ꓣꓳ ꓦ ꓟꓲ ꓬꓲꓻ ꓒ ꓟ ꓬꓲꓻ ꓧꓪ ꓑꓸ ꓑꓸ ꓪ ꓥ ꓐꓯ ꓣꓳ ꓦ ꓟꓲ ꓬꓲꓻ ꓒ ꓪꓴꓽ ꓠꓴ ꓔꓯ ꓫꓸ ꓟꓴ ꓠꓴ ꓠꓲ ꓦ ꓟꓲ ꓬꓲꓻ ꓑꓸ ꓑꓸ ꓪ ꓜꓽ ꓪ ꓐꓯ ꓬꓲ ꓥ ꓔꓯ ꓔ ꓫꓸ ꓟꓴ ꓟꓶꓽ ꓦ ꓜꓰꓹ ꓧꓪ ꓬꓲ ꓢꓲ ꓜꓽ ꓙꓲ ꓡ ꓥ ꓟꓶꓽ ꓦ ꓪ ꓔꓯ ꓢꓲ ꓫꓸ ꓟꓴ ꓐꓯ ꓪꓴꓸ ꓔꓯ ꓟꓶꓽ ꓦ ꓪ ꓔꓯ ꓫꓸ ꓟꓴ ꓐꓯ ꓟꓶꓽ ꓦ ꓪ ꓐꓯ ꓠꓬ ꓮꓸ ꓫꓵ ꓟꓶꓽ ꓦ ꓔꓯ ꓫꓸ ꓟꓴ ꓥꓪ ꓔꓯ ꓦ ꓝꓲ ꓢꓴ ꓠꓬ ꓪꓴ-ꓢ ꓢꓲ ꓥ ꓮꓽ ꓙꓵ ꓟ ꓠꓬ ꓪꓴ-ꓢ ꓔꓯ ꓢꓲ ꓫꓸ ꓟꓴ ꓐꓯ ꓟ ꓕꓲ ꓡꓰ ꓮꓽ ꓙꓽ ꓮꓽ ꓙꓽ ꓮꓽ ꓙꓽ ꓚꓲ ꓚ ꓢꓲ ꓠꓬ ꓪꓴ-ꓢ ꓔꓯ ꓕꓲ ꓠꓽ ꓕꓱ ꓡꓱ ꓐꓰ ꓧꓪꓽ ꓒꓴ ꓕꓳ ꓶ ꓗꓪ ꓠꓽ ꓕꓱ ꓡꓱ ꓢꓪꓸ ꓚꓰꓼ ꓐꓷ꓿ ꓪꓴꓸ ꓡꓰ ꓠꓬꓲ ꓣꓳ ꓥ ꓟꓲ ꓚ ꓟꓲꓽ ꓤ ꓮꓽ ꓠꓱ ꓥꓪ ꓡꓰ ꓔꓳꓸ ꓫꓵꓽ ꓙꓲ ꓖꓴ ꓙꓳ ꓫꓵꓽ ꓤ ꓠꓱ ꓤ ꓬꓲ ꓚꓵꓸ ꓟꓶ ꓠ ꓠꓹ ꓔꓳꓸ ꓫꓵꓽ ꓙꓲˍ ꓟ ꓔꓯ ꓐꓬꓱꓽ ꓬꓰ ꓠꓹ ꓟ ꓕꓱ ꓡꓱ ꓚ ꓟꓸ ꓖꓴ꓿ ꓔꓲ ꓒ ꓬꓰ ꓡ ꓬꓲ ꓤ ꓠꓬꓲꓽ ꓫꓵꓸ ꓠꓬ ꓮꓸ ꓫꓵ ꓡꓰ ꓐꓯ ꓟꓽ ꓓ ꓢꓲ ꓠꓲ ꓬꓲ ꓡꓲꓹ ꓗ ꓫꓵ ꓟꓽ ꓙꓳ ꓙꓵꓽ ꓗ ꓖꓶ ꓟꓽ ꓛꓳ ꓕꓱ ꓕꓽ ꓕꓲ ꓡꓰ ꓗꓷ ꓡꓰ ꓥ꓾ ꓩꓲ-ꓡꓲ-ꓫꓲ ꓡ ꓞꓳ ꓠꓲ ꓕꓲ ꓡꓰ ꓢꓰꓽ ꓩ ꓥ꓾ ꓕꓲ ꓡꓰ ꓟꓶꓽ ꓬꓰ ꓥ ꓐꓯ ꓠꓴ ꓟ ꓚ ꓟꓸ ꓖꓴ꓿ ꓕꓲ ꓫꓵꓽ ꓡꓰ ꓕꓲ ꓫꓵꓽ ꓗꓪ ꓡꓰ ꓮꓽ ꓠꓱ ꓗꓪ ꓟ ꓔꓯ ꓢꓳ ꓓꓴ ꓕꓲ ꓘꓳ ꓡꓱ ꓕꓳ ꓕꓳ ꓶ 10 ꓕꓱ 11 ꓝꓲꓸ ꓗꓪ ꓐꓯ ꓕꓯ ꓠꓬ ꓮꓽ ꓠꓱ ꓢꓴ ꓔꓯ ꓗꓷ ꓡꓰ ꓟ ꓠꓬ ꓟꓲ ꓠꓯ ꓡꓳꓹ ꓬꓰ ꓟ ꓡ ꓞꓳ ꓐꓱ ꓙꓳ ꓗꓽ ꓓꓴ ꓬꓰ ꓠꓹ ꓟ ꓢꓷꓸ ꓡꓰ ꓓꓴ ꓐꓳ ꓔꓳꓸ ꓫꓵꓽ ꓥ ꓙꓳ꓿ ꓢꓲꓽ ꓫꓬ ꓔꓳ ꓗꓪ ꓵ ꓠꓬꓲ ꓢꓲ ꓘꓶꓽ ꓫꓵꓽ ꓡꓵ ꓕꓳ ꓶ ꓕꓲ ꓟ ꓦ ꓘꓴꓽ ꓐꓯ ꓕꓯ ꓮ ꓘꓶꓻ ꓠ ꓘꓴꓽ ꓥꓳ꓿ ꓮ ꓘꓶꓻ ꓠ ꓘꓴꓽ ꓕꓯ ꓮꓽ ꓙꓵ ꓢꓴ ꓠꓲ ꓡꓳ ꓓꓰ ꓡꓳ ꓢꓰꓽ ꓘꓳ ꓣ ꓐꓰ ꓓꓯ ꓕꓱ ꓠ ꓐꓴ ꓠꓬ ꓧꓳꓽ ꓢꓴ ꓟꓴ ꓢꓴ ꓟꓴ ꓫꓬ ꓐꓰ ꓯ ꓣꓳ ꓔꓯ ꓒꓳꓹ ꓟ ꓑꓶꓸ ꓓꓴ ꓟꓲ ꓠꓯ ꓟꓷꓽ ꓠꓷꓹ ꓧꓽ ꓡ ꓢꓲ ꓢꓯꓸ ꓢꓯꓸ ꓡꓰ ꓖꓳ ꓓꓴꓽ ꓡꓰ ꓙꓳ꓿ ꓕꓱ ꓡꓱ ꓫꓵꓽ ꓮꓽ ꓠꓱ ꓕꓽ ꓕꓱ ꓡꓱ ꓬꓰ ꓕꓽ ꓕꓱ ꓡꓱ ꓗꓷ ꓡꓰ ꓐꓷ꓿ ꓮ ꓟꓶ ꓕꓱ ꓡꓱ ꓬꓰ ꓕꓽ ꓕꓱ ꓡꓱ ꓗꓷ ꓡꓰ ꓥ꓿ ꓮꓽ ꓠꓱ ꓦ ꓡꓱ ꓔꓬ ꓟ ꓪꓴ-ꓢ ꓖꓶ ꓳꓸ ꓟ ꓥꓳ꓿ ꓠꓬꓲꓸ ꓟꓲ ꓣꓳ ꓦ ꓡꓱ ꓔꓬ ꓟ ꓖꓶ ꓪꓴ-ꓢ ꓖꓶ ꓕꓱ ꓟ ꓥꓳ꓿ ꓖꓳ ꓡꓱ ꓠꓬꓲ ꓕꓱ ꓡꓱ ꓥ ꓐꓯ ꓕꓽ ꓬꓲ ꓪꓽ ꓕꓯ ꓡꓰ ꓕꓱ ꓡꓱ ꓗꓷ ꓡꓰ ꓕꓱ ꓡꓱ ꓗꓷ ꓡꓰ ꓥ꓿ ꓙꓳ ꓗꓽ ꓠꓹ ꓟ ꓐꓱ ꓣꓳ ꓔꓯ ꓢꓲꓽ ꓫꓬ ꓕꓳ ꓟ ꓘꓶꓽ ꓫꓵꓽ ꓡꓱ ꓕꓳ ꓟ ꓐꓳ ꓦꓴ ꓫꓵꓽ ꓥ ꓙꓳ꓿ ꓖꓳ ꓡꓱ ꓥ ꓟ ꓑꓶꓸ ꓓꓴ ꓮꓸ ꓫꓵ ꓗꓪ ꓥ ꓟꓲ ꓬꓲ ꓖꓳ ꓡꓱ ꓔꓯ ꓐꓬꓱꓽ ꓤ ꓬꓰ ꓢꓲ ꓠꓲ ꓚ ꓟꓲꓽ ꓮꓽ ꓡꓲ ꓔꓳꓸ ꓫꓵꓽ ꓚ ꓟꓸ ꓖꓴ ꓕꓯ ꓞꓲ ꓣꓳˍ ꓟ ꓤ ꓠꓱ ꓤ ꓐꓴ ꓠꓬ ꓳ ꓐꓯ ꓢꓲ ꓠꓲ ꓬꓲ ꓜꓶꓻ ꓠꓯꓸꓼ ꓗꓪ ꓕꓱ ꓡꓱ ꓐꓰ ꓗꓷ ꓔ ꓕꓯ ꓬꓲ ꓪꓴꓽ ꓡ ꓕꓯ ꓥ ꓟꓲ ꓮ ꓠꓯ ꓬꓲ ꓪꓽ ꓡꓰ ꓕꓱ ꓡꓱ ꓬꓰ ꓕꓽ ꓕꓰ ꓗꓷ ꓬꓰ ꓥ ꓐꓯ ꓠꓴ ꓟ ꓕꓱ ꓡꓱ ꓐꓯ ꓡ ꓕꓯ ꓬꓲ ꓠꓲꓽ ꓟ ꓡꓶꓸ ꓓꓴ ꓬꓲ ꓧꓪꓸ ꓛꓲꓽ ꓡ ꓓꓴ ꓬꓲ ꓜꓶꓻ ꓦꓬꓼ ꓠꓬꓲ ꓗꓪ ꓙꓲ ꓡ ꓓꓴ ꓪꓴꓽ ꓡ ꓓꓴ ꓕꓱ ꓡꓱ ꓫꓵꓽ ꓒꓬꓱꓼ ꓡ ꓥ꓿ ꓖꓳ ꓡꓱ ꓥ ꓟ ꓑꓶꓸ ꓓꓴ ꓮꓸ ꓫꓵ ꓗꓪ ꓥ ꓟꓲ ꓙ ꓣꓳꓽˍ ꓟ ꓠꓲꓹ ꓟ ꓙꓳ ꓠ ꓗꓹ꓿ ꓙ ꓣꓳꓽ ꓢꓴ ꓠꓬ ꓟꓲ ꓠꓯ ꓕꓯꓽ ꓢꓲ ꓗꓪ ꓠꓬ ꓟꓳ-ꓫꓲ ꓡꓰ ꓐꓰ ꓙ ꓣꓳꓽ ꓢꓴ ꓮꓽ ꓘꓶꓸ ꓟꓽ ꓙꓳ ꓙꓳ꓿ ꓖꓳ ꓠꓬꓲ ꓟꓳ-ꓫꓲ ꓠꓽ ꓮꓸ ꓫꓵ ꓪꓴꓸ ꓠꓬꓲ ꓥ꓿ ꓬꓲ ꓐꓹ ꓐ ꓬꓲ ꓦꓲ ꓢꓲ ꓟ ꓬꓲ ꓐꓹ ꓐ ꓑꓯꓹ ꓕꓱ ꓟ ꓠꓲ ꓐꓯ ꓢꓯꓼ ꓖꓶˍ ꓥ꓿ ꓥ ꓢ ꓜꓽꓳ ꓕꓱ ꓡꓱ ꓬꓰ ꓕꓱ ꓡꓱ ꓬꓰ ꓕꓱ ꓡꓱ ꓬꓰ ꓐꓯ ꓠꓴ ꓟꓸ ꓔ꓿ ꓟꓳ-ꓫꓲ ꓠꓬ ꓕꓲ ꓘꓶꓽ ꓟꓽ ꓙꓳ ꓠ ꓠꓽ ꓔ꓿ ꓬꓲ ꓟꓶꓽ ꓙꓵꓽ ꓢꓴ ꓕꓲ ꓣꓳ ꓗꓷ꓾ ꓬꓲ ꓔꓴ ꓙꓵꓽ ꓢꓴ ꓗꓷ꓾ ꓬꓲ ꓦ ꓙꓵꓽ ꓢꓴ ꓗꓷ꓾ ꓖꓳ ꓢꓲ ꓠꓴ ꓫꓵꓽ ꓪꓴ ꓟ ꓬꓲ ꓪꓽ ꓫꓬꓹ ꓟꓽ ꓗꓴꓸ ꓓꓴ ꓟ ꓢꓲ ꓠꓴ ꓫꓬꓹ ꓟꓵ ꓐꓯ ꓓꓴ ꓟꓸ ꓡ ꓕꓽ ꓟꓳ-ꓫꓲ ꓠꓬ ꓠ ꓠꓹ ꓫꓳꓺ꓿ ꓠꓬꓲꓸ ꓟꓲ ꓣꓳꓽ ꓤ ꓣꓳꓽ ꓠꓱ ꓥ ꓟꓲ ꓮꓽ ꓐꓽ ꓮ ꓟ ꓘꓶꓽ ꓠꓲ ꓞꓲ ꓪꓴꓽ ꓢꓴ ꓐꓯ ꓘꓶꓽ ꓔꓯ ꓕꓱ ꓡꓱ ꓙ ꓣꓳꓽˍ ꓟ ꓠꓲꓹ ꓟ ꓗꓪ ꓐꓰ ꓕꓱ ꓡꓱ ꓓꓽ ꓙꓽ ꓕꓽ ꓠꓽ ꓞꓳ ꓟꓳꓽ ꓠꓲ ꓠꓽ ꓞꓳ ꓟꓳꓽ ꓞꓳ ꓔꓲ ꓳꓸ ꓒꓴ ꓒꓴ ꓢꓴ ꓠꓲ ꓠꓽ ꓟꓽ ꓙꓵꓹ ꓫꓵꓽ ꓠꓽ ꓟꓽ ꓟꓸ ꓡ ꓡꓯ꓿ ꓦ ꓡꓱ ꓢꓴ ꓐꓴ ꓠꓽ ꓟꓽ ꓙꓵꓹ ꓫꓵꓽ ꓠꓽ ꓟꓽ ꓟꓸ ꓡ꓿ ꓠꓴ ꓜꓶꓻ ꓦꓬꓼ ꓠꓬꓲ ꓗꓪ ꓙꓵꓹ ꓫꓵꓽ ꓟꓬꓱ ꓓꓳꓽ ꓙꓳ ꓡ ꓚꓱꓹ꓾ ꓪꓴꓽ ꓡ ꓢꓷꓸ ꓡ ꓚꓱꓹ꓾ ꓜꓽ ꓢ ꓔꓬ ꓢ ꓡ ꓚꓱꓹ꓾ ꓜꓳꓽ ꓡ ꓚꓱꓹ ꓕꓲ ꓕꓲ ꓟꓸ ꓠꓽ꓿ ꓖꓳ ꓡꓱ ꓥ ꓟ ꓑꓶꓸ ꓓꓴ ꓣꓳꓽ ꓠꓬ ꓞꓲ ꓣꓳ ꓢꓴ ꓤ ꓠꓱ ꓐꓴ ꓔꓯ ꓥ ꓟꓲ ꓬꓲ ꓠꓲꓹ ꓟ ꓠꓯꓸꓼ ꓗꓪ ꓬꓲ ꓗ ꓚꓲꓸ ꓙꓳ ꓙꓳ ꓘꓳ ꓣꓴ ꓟꓶ ꓡꓰ ꓗꓪ ꓛꓲ ꓪꓴ-ꓢ ꓔꓯ ꓟꓲ ꓪꓽ ꓘꓴ ꓢꓲ ꓣꓳ ꓔꓯ ꓪꓴ-ꓢ ꓡꓰ ꓖꓶ ꓡ ꓟ ꓤ ꓠꓱ ꓤ ꓐꓴ ꓔꓯ ꓬꓲ ꓜꓲ ꓐꓰ ꓟꓸ ꓗꓴꓸ ꓢꓴ ꓒꓬꓱꓼ ꓡ ꓠꓹ ꓟ ꓪꓴ-ꓢ ꓔꓯ ꓚꓴꓽ ꓬꓰ ꓢꓲ ꓠꓲꓹ ꓓꓰꓽ ꓢꓲ ꓣꓳ ꓔꓯ ꓪꓴ-ꓢ ꓡꓰ ꓡꓯꓼ ꓙꓱ ꓡ ꓟ ꓮꓸ ꓐꓲ ꓮꓸ ꓟꓲꓽ ꓐꓴ ꓔꓯ ꓙꓲˍ ꓟ ꓠꓯꓸꓼ ꓗꓪ ꓟꓸ ꓢꓴ ꓬꓰ ꓡꓯ ꓐꓯ ꓢꓲ ꓠꓲ ꓠꓬꓲꓸ ꓟꓲ ꓟꓳꓼ ꓡꓳ ꓝꓲꓸ ꓗꓪ ꓤ ꓠꓱ ꓤ ꓔꓯ ꓮꓽ ꓚꓵ ꓐꓰ ꓫ ꓒꓵꓽ ꓢꓲ ꓫ ꓤ ꓡꓯ ꓐꓯˍ ꓟ ꓗꓪ ꓐꓰ ꓢꓯꓼ ꓖꓶˍ ꓟ ꓕꓲ ꓗꓪ ꓥ ꓪ꓿